ꓠꓬꓲ ꓟꓲ ꓣꓳ ꓢꓴ ꓠꓲ ꓫꓬ ꓟ ꓠꓬ ꓝꓴꓲ ꓡꓰ ꓗꓷ ꓡꓰ ꓝꓲˍ ꓟ ꓥ꓿ ꓝꓴꓲ ꓡꓰ ꓮ ꓡꓲ ꓗꓷ ꓡꓰ ꓝꓲˍ꓿ ꓣꓳ ꓔꓯ ꓝꓴꓲ ꓠꓷꓼ ꓡꓰ ꓕꓯ ꓝꓴꓲ ꓙꓳ ꓡꓰ ꓕꓯ ꓞꓳ ꓤ ꓔꓯ ꓮ ꓡꓲ ꓗꓷ ꓡꓰ ꓝꓲˍ ꓐꓯˍ ꓟ ꓥ꓿ ꓝꓴꓲ ꓕꓱ ꓟ ꓗꓪ ꓐꓰ ꓞꓳ ꓤ ꓔꓯ ꓛꓬꓻ ꓖꓴ ꓙꓳ ꓡꓰ ꓝꓲˍ ꓥ ꓥ꓿ ꓝꓴꓲ ꓡ ꓞꓳ ꓝꓴꓲ ꓙꓳ ꓡꓰ ꓠꓬ ꓡ ꓞꓳ ꓛꓬꓻ ꓖꓴ ꓙꓳ ꓡꓰꓳ ꓥ꓿ ꓮ ꓕꓯ ꓝꓴꓲ ꓡꓰ ꓣꓳ ꓔꓯ ꓛꓬꓻ ꓖꓴ ꓙꓳ ꓡꓰ ꓝꓲ ꓕꓯ ꓮ ꓡꓲ ꓗꓷ ꓡꓰ ꓝꓲˍ꓿ ꓛꓬꓻ ꓖꓴ ꓙꓳ ꓡꓰ ꓝꓲ ꓕꓯ ꓮ ꓡꓲ ꓗꓷ ꓡꓰ ꓝꓲˍ꓿ ꓪꓴ-ꓢ ꓙꓵꓽ ꓗ ꓛꓳ ꓟꓽ ꓐ ꓡ ꓥ꓿ ꓪꓴ-ꓢ ꓙꓵꓽ ꓗ ꓔꓯ ꓛꓳ ꓟꓽ ꓐ ꓡ ꓕꓱ ꓡꓱ ꓗꓷ ꓡꓰꓳ ꓥ꓿ ꓛꓬꓻ ꓖꓴ ꓙꓳ ꓡꓰ ꓠꓬ ꓪꓴ-ꓢ ꓙꓵꓽ ꓗ ꓔꓯ ꓛꓳ ꓟꓽ ꓐ ꓡ꓿ ꓖꓳ ꓡꓱ ꓠꓬ ꓛꓬꓻ ꓖꓴ ꓙꓳ ꓡꓰ ꓪꓴ-ꓢ ꓙꓵꓽ ꓗ ꓔꓯ ꓛꓳ ꓟꓽ ꓐ ꓡ ꓠꓬ ꓮꓸ ꓫꓵ ꓟꓶ ꓡꓰꓳ꓿ ꓛꓬꓻ ꓒꓵꓽ ꓟꓶ ꓠ ꓔ ꓥ ꓥ꓿ ꓪꓴ-ꓢ ꓠꓬ ꓔꓱꓹ ꓢꓴ ꓥ ꓟ ꓑꓶꓸ ꓓꓴ ꓛꓬꓻ ꓖꓴ ꓙꓳ ꓢꓴ ꓔꓯ ꓠꓬ ꓛꓬꓻ ꓒꓵꓽ ꓖꓶ ꓠ ꓗꓹ ꓥ꓿ ꓖꓳ ꓡꓱ ꓠꓬ ꓣꓳ ꓛꓬꓻ ꓡꓰ ꓟ ꓠꓬ ꓪꓴ-ꓢ ꓙꓵꓽ ꓗ ꓔꓯ ꓛꓬꓻ ꓡꓰꓳ ꓥ꓿ ꓪꓴ-ꓢ ꓙꓵꓽ ꓗ ꓛꓳ ꓟꓽ ꓐ ꓡ ꓕꓯ ꓪꓴ-ꓢ ꓙꓵꓽ ꓗ ꓔꓯ ꓛꓬꓻ ꓡꓰ ꓕꓯ ꓛꓬꓻ ꓖꓴ ꓕꓱ ꓟ ꓑꓶꓸ ꓓꓴ ꓪꓴ-ꓢ ꓠꓬ ꓡꓰ ꓗꓹ ꓮꓸ ꓫꓵ ꓑꓶꓸ ꓓꓴ ꓛꓬꓻ ꓒꓵꓽ ꓖꓶ ꓡ꓿ ꓛꓬꓻ ꓡꓰ ꓢꓴ ꓔꓯ ꓮꓸ ꓫꓵ ꓑꓶꓸ ꓓꓴ ꓛꓬꓻ ꓒꓵꓽ ꓖꓶ ꓡ ꓪꓴ-ꓢ ꓡꓰ ꓗꓹ꓿ ꓠꓲꓹ ꓟ ꓦꓶ ꓟꓽ ꓦꓶ꓿ ꓪꓴ-ꓢ ꓠꓲꓹ ꓟ ꓦꓶ ꓡꓳ ꓥ꓿ ꓥ ꓠꓬ ꓠꓲꓹ ꓞꓰꓻ ꓡꓳ꓿ ꓪꓴ-ꓢ ꓠꓲꓹ ꓟ ꓦꓶ꓾ ꓪꓴ-ꓢ ꓠꓲꓹ ꓞꓰꓻ ꓕꓯ ꓠꓬ ꓮꓸ ꓫꓵ ꓬꓰ ꓡ꓿ ꓝꓴꓲ ꓐꓯ ꓞꓷꓹ ꓥ ꓥ꓿ ꓛꓬꓻ ꓖꓴ ꓕꓱ ꓟ ꓔꓯ ꓐꓯ ꓞꓷꓹ ꓠ ꓗꓹ ꓡꓳ ꓥ꓿ ꓮ ꓡꓲ ꓫꓵ ꓛꓬꓻ ꓒꓵꓽ ꓖꓶ ꓠ ꓔ ꓐꓯˍ ꓟ ꓐꓯ ꓞꓷꓹ ꓠ ꓗꓹ ꓡꓳ꓿ ꓬꓲ ꓟꓶ ꓠꓬ ꓮꓸ ꓫꓵ ꓟꓶ ꓡꓳ꓿ ꓫꓬꓹ ꓟ ꓟꓶ ꓡꓳ ꓥ꓿ ꓡ ꓞꓳ ꓠꓬ ꓫꓬꓹ ꓟ ꓟꓶ ꓡꓳ꓿ ꓮ ꓡꓲ ꓠꓬꓲ ꓣꓳ ꓟꓶˍ ꓟ ꓛꓬꓻ ꓒꓵꓽ ꓠꓬ ꓪꓴ-ꓢ ꓙꓵꓽ ꓗ ꓔꓯ ꓛꓬꓻ ꓡꓰ ꓠꓬꓲ ꓪꓴ-ꓢ ꓠꓲꓹ ꓟ ꓦꓶ ꓢꓲ ꓐꓯ ꓟꓴ ꓘꓶꓽˍ ꓟ ꓝꓴꓲ ꓐꓯ ꓞꓷꓹˍ ꓟ ꓫꓵꓻ ꓝꓲˍ ꓟ ꓕꓱ ꓟ ꓥꓳ꓿ ꓫꓵꓻ ꓝꓲˍ ꓟ ꓕꓱ ꓟ ꓠꓬ ꓫꓵꓽ ꓬꓲ ꓫꓵꓽ ꓥ꓿ ꓐꓯ ꓟꓴ ꓘꓶꓽˍ ꓟ ꓥ ꓥ꓿ ꓫꓵꓻ ꓝꓴꓲ ꓙꓳ ꓡꓳ ꓥ꓿ ꓖꓳ ꓡꓱ ꓕꓯ ꓠꓬ ꓣꓳ-ꓟ 14 ꓕꓱ 12 ꓣꓳ ꓟꓶ ꓠꓯꓹ ꓟ ꓛꓬꓻ ꓒꓵꓽ ꓠꓬ ꓝꓴꓲ ꓑꓶꓸ ꓓꓴ ꓥ ꓕꓱ ꓡꓱ ꓐꓯˍ ꓥ꓿ ꓬꓲ-ꓡꓲ-ꓟꓲ 17 1 ꓗꓪˍ ꓟꓲ ꓐꓯ ꓔ꓾ ꓠꓬꓲꓽ ꓡꓱ 5 ꓕꓱ 10 ꓝꓲꓸ ꓗꓪˍ ꓟꓲ ꓐꓯ ꓔ ꓥ꓿ ꓝꓴꓲ ꓡꓰ ꓣꓳ ꓔꓯ ꓡꓰ ꓗꓷ ꓡꓰ ꓝꓲˍ꓿ ꓗꓳ ꓓꓱꓽ ꓗꓪ ꓡꓰ ꓗꓷ ꓡꓰ ꓝꓲˍ꓿ ꓪꓴ-ꓢ ꓠꓲ ꓣꓳ ꓔꓯ ꓐꓯ ꓟꓴ ꓘꓶꓽ ꓡ ꓐꓯ ꓟꓴ ꓞꓷꓹ ꓡ ꓪꓴ-ꓢ ꓦꓶꓻ ꓡꓰ ꓠꓽ ꓣꓳ ꓠꓬ ꓛꓬ ꓒꓵꓽ ꓟꓶ ꓡꓰ ꓖꓳ ꓡꓱ ꓠꓬ ꓣꓳ ꓗꓳ ꓓꓱꓽ ꓮ ꓡꓲ ꓗꓷ ꓡꓰ ꓝꓴꓲ ꓡꓰ ꓣꓳ ꓔꓯ ꓮ ꓡꓲ ꓗꓷ ꓡꓰ ꓝꓲˍ꓿ ꓗꓳ ꓓꓱꓽ ꓔꓯ ꓠꓻ ꓡꓰ ꓝꓲˍ ꓥ ꓥ꓿ ꓠꓻ ꓓꓴ ꓬꓲ ꓫꓵꓼ ꓬꓲ ꓙꓲꓽ ꓓꓳ ꓡ ꓟ ꓥ꓿ ꓠꓻ ꓐꓶꓽ ꓓꓰ ꓠꓻ ꓫꓵꓽ ꓕꓱ ꓡꓱ ꓓꓳ ꓡ ꓢꓲ ꓗꓳ ꓓꓱꓽ ꓗꓪ ꓠꓻ ꓡ ꓝꓲˍ ꓟ ꓠꓬ ꓝꓴꓲ ꓑꓶꓸ ꓓꓴ ꓥ ꓥ꓿ ꓝꓴꓲ ꓟꓽ ꓙꓳ ꓟ ꓟꓵꓽ ꓗꓪ ꓠꓬ ꓠꓻ ꓓꓴˍ ꓟꓲ ꓟꓽ ꓙꓳ ꓥ꓿ ꓡꓰ ꓠꓬ ꓝꓴꓲ ꓙꓳ ꓡꓰ ꓠꓬꓲ ꓟꓲ ꓠꓯ ꓕꓱ ꓟ ꓗꓪ ꓠꓬ ꓠꓻ ꓫꓵꓽ ꓬꓲ ꓫꓵꓼ ꓬꓲ ꓙꓲꓽ ꓙꓳ ꓗꓳ ꓓꓱꓽ ꓗꓪ ꓠꓻ ꓡ ꓟ ꓬꓲ ꓫꓵꓼ ꓬꓲ ꓙꓲꓽ ꓙꓳˍ ꓥ ꓥ꓿ ꓝꓮꓲ ꓠꓬ ꓮ ꓡꓲ ꓗꓷ ꓡꓰ ꓝꓲˍ ꓗꓳ ꓓꓱꓽ ꓗꓪ ꓠꓻ ꓓꓴ ꓙꓳˍ ꓟ ꓡꓰ ꓟꓽ ꓞꓲ ꓦ ꓔꓯ ꓮ ꓡꓲ ꓗꓷ ꓡꓰ ꓝꓲˍ ꓦ ꓔꓯ ꓠꓻ ꓡꓰ ꓝꓲˍ ꓡꓳ ꓥ꓿ ꓬꓲ ꓗꓳ ꓓꓱꓽ ꓔꓯˍ ꓟꓲ ꓠꓻ ꓝꓲ ꓬꓲ ꓦ ꓔꓯˍ ꓟꓲ ꓠꓻ ꓝꓲ ꓥ꓿ ꓝꓴꓲ ꓕꓱ ꓟ ꓡꓰ ꓗꓳ ꓓꓱꓽ ꓗꓪ ꓠꓻ ꓐꓶꓽ ꓓꓰ ꓬꓲ ꓫꓵꓹ ꓙꓵꓽ ꓠꓻ ꓡ ꓝꓲˍ ꓟ ꓡꓰ ꓐꓰ ꓞꓳ ꓦ ꓔꓯˍ ꓟꓲ ꓠꓻ ꓝꓲ ꓢꓲ ꓐꓬ ꓡꓰ ꓝꓲˍ ꓥ ꓥ꓿ ꓞꓳ ꓦ ꓔꓯ ꓐꓬ ꓡꓰ ꓝꓲ ꓡꓳꓸ ꓟꓽ ꓐꓲ ꓗꓷ ꓡꓰ ꓝꓲ ꓥ꓿ ꓕꓱ ꓟ ꓑꓶꓸ ꓓꓴ ꓮꓳ-ꓖ-ꓢꓲ-ꓔꓲ ꓡꓰ ꓐꓯˍ ꓟ ꓠꓬ ꓛꓵꓽ ꓡꓰ ꓐꓬ ꓡꓰ ꓖꓴ ꓦ ꓡꓱ ꓟꓽ ꓗꓴꓸ ꓕꓲ ꓐꓱ ꓫꓵꓽ ꓥ ꓥ꓿ ꓖꓳ ꓡꓱ ꓟꓲ ꓟꓸ ꓟꓲ ꓗꓪ ꓐꓯˍ ꓟ ꓠꓲ ꓖꓳ ꓘꓶꓸ ꓛꓲ ꓠꓬ ꓟꓽ ꓥ ꓥ꓿ ꓒꓳ-ꓡꓯ-ꓙꓲ-ꓬ ꓡꓰ ꓐꓯˍ ꓟ ꓠꓬ ꓮ ꓡꓲ ꓟꓲ ꓟꓽ ꓗꓷ ꓡꓰ ꓝꓴꓲ ꓕꓱ ꓟ ꓡꓰ ꓣꓳ ꓔꓯ ꓡꓰ ꓟꓽ ꓗꓷ ꓡꓰ ꓦꓵꓻ ꓡ ꓕꓯ ꓣꓳ ꓔꓯ ꓟꓽ ꓠꓷꓼ ꓞꓹ ꓕꓱ ꓡꓱ ꓐꓯ ꓫꓵꓽ ꓥ꓿ ꓮ ꓡꓲ ꓕꓲ ꓣꓳ ꓐꓯˍ ꓟ ꓟꓲ ꓮ ꓔꓯ ꓜꓳꓽ ꓟꓴ ꓜꓳꓽ ꓜꓳꓽ ꓟꓴ ꓜꓳꓽ ꓕꓱ ꓡꓱ ꓗꓹ ꓥ ꓥ꓿ ꓓꓵꓽ ꓙꓽ ꓚꓱꓹ ꓡꓰ ꓥ ꓟ ꓑꓶꓸ ꓓꓴ ꓮ ꓡꓲ ꓟꓲ ꓕꓱ ꓟ ꓐꓰ ꓗꓴꓸ ꓙꓲꓽ ꓙꓳ ꓢꓲ ꓠꓬꓲ ꓗꓴꓸ ꓙꓲꓽ ꓙꓳ ꓢꓲ ꓠꓬꓲ ꓓꓵꓽ ꓙꓽ ꓓꓳ ꓡ ꓢꓴ ꓕꓲ ꓣꓳ ꓙꓳˍ ꓥ꓿ ꓬꓲ ꓟꓲ ꓙꓽ ꓘꓯ-ꓪꓲ ꓐꓯˍ ꓟ ꓥ꓿ ꓙꓽ ꓘꓯ-ꓪꓲ ꓬꓳ-ꓦ ꓘꓯ-ꓪꓲ ꓐꓯ ꓠꓹ ꓔ ꓥ ꓣꓳ ꓡꓲ ꓢꓴ ꓥꓪ ꓐꓯ ꓠꓬ ꓥ꓿ ꓙꓽ ꓠꓬ ꓬꓳ-ꓦ ꓘꓯ-ꓪꓲ ꓠꓬ ꓘꓯ-ꓪꓲ ꓕꓱ ꓡꓱ ꓐꓯ ꓠꓹ ꓔ ꓥ꓿ ꓬꓲ ꓠꓽ ꓠꓲ ꓩꓴ-ꓣꓯꓸ ꓟꓵꓽ ꓗꓪ ꓔꓬ ꓢꓴ ꓥ꓿ ꓩꓴ-ꓣꓯꓸ ꓒ ꓥ꓾ ꓩꓴ-ꓣꓯꓸ ꓒ꓿ 1509 ꓘꓳꓼ꓾ 1509 ꓘꓳꓼ ꓗꓪ ꓐꓰ 1564 ꓦꓲ ꓟꓬ ꓘꓳꓼ ꓗꓪ ꓢꓯꓸ ꓔꓬ ꓗꓷ ꓫꓵ ꓔꓬ ꓣꓳ ꓥ ꓥ꓿ ꓩꓴ-ꓣꓯꓸ ꓟꓵꓽ ꓗꓪ꓾ ꓩ-ꓡ-ꓢꓯꓼ ꓟꓵꓽ ꓗꓪ ꓛꓲ ꓡꓰ ꓐꓬ ꓡꓰ ꓟ ꓔꓯ ꓟꓳꓸ ꓕꓱ ꓕꓲ ꓣꓳ ꓡꓰ ꓕꓱ ꓡꓱ ꓟꓸ ꓥ ꓥ꓿ ꓠꓬꓲꓸ ꓠꓬꓲ ꓗꓪ ꓛꓲ ꓘꓴ ꓜꓲ ꓞꓳ ꓮꓽ ꓟꓬꓹ ꓗꓪ ꓙꓳˍ ꓥ ꓥ꓿ ꓘꓳ-ꓪꓲ-ꓠꓲ-ꓢꓲ ꓐꓯˍ ꓟ ꓮꓽ ꓕꓱ ꓕꓲ ꓣꓳ ꓡꓰ ꓟꓸ ꓔ ꓟ ꓥ ꓥ꓿ ꓮ ꓕꓯ ꓕꓱ ꓕꓲ ꓣꓳ ꓡꓰ ꓟꓸ ꓔ ꓟ ꓠꓬ ꓕꓴ-ꓡꓲ ꓐꓯˍ ꓟ ꓢꓲꓽ ꓪꓰ ꓔꓯ ꓔꓯꓹ ꓢꓲ ꓟꓸ ꓔ ꓥ ꓥ꓿ ꓕꓴ-ꓡꓲ ꓢꓲꓽ ꓪꓰ ꓓꓳꓼ ꓐꓳˍ ꓥ꓿ ꓡ ꓟ ꓒ ꓔꓯ ꓗꓷ ꓔꓲ ꓖꓶ ꓕꓲ ꓫꓵꓽ ꓟ ꓥ꓿ ꓢꓲꓽ ꓪꓰ ꓖꓳ ꓟ ꓔꓯ ꓔꓯꓹ ꓢꓲ ꓠꓬꓲ ꓟꓸ ꓔ ꓥ ꓥ꓿ ꓮ ꓕꓯ ꓕꓴ-ꓡꓲ ꓐꓯˍ ꓟ ꓕꓱ ꓟ ꓢꓲꓽ ꓪꓰ ꓣꓳ ꓥꓪ ꓠꓬ ꓡꓰ ꓐꓯˍ ꓟꓽ ꓢꓷꓸ ꓥ꓿ ꓬꓲ ꓐꓯ ꓘꓶꓽ ꓟ ꓥꓪꓽ ꓘꓶꓽ ꓙꓳˍ ꓥ ꓕꓱ ꓟ TULIP ꓕꓱ ꓡꓱ ꓙꓳˍ ꓥ꓿ ꓕꓲ ꓘꓶꓽ ꓟ ꓔꓯ ꓕꓲ ꓫꓵꓽ ꓕꓲ ꓫꓵꓽ ꓕꓱ ꓡꓱ ꓟꓸ ꓫꓵꓽ ꓥ ꓥ꓿ ꓮ ꓡꓲ ꓠꓬ ꓕꓲ ꓔ ꓕꓲ ꓘꓶꓽ ꓟ ꓥ꓿ ꓔ ꓕꓲ ꓘꓶꓽ ꓟ ꓗꓪ ꓐꓯˍ ꓕꓯ ꓠꓬ ꓕꓲ ꓗꓳꓹ ꓓꓵ ꓡꓱꓸꓼ ꓛꓲꓽ ꓡꓰ ꓐꓬ ꓡꓰꓳ ꓕꓱ ꓡꓱ ꓐꓯˍ ꓫꓵꓽ ꓥ꓿ Total depravity ꓐꓯˍ ꓫꓵꓽ ꓥ꓿ ꓮ ꓠꓬꓲ ꓕꓲ ꓗꓳꓹ ꓓꓵ ꓡꓱꓸꓼ ꓛꓲꓽ ꓡꓰ ꓐꓬ ꓡꓰꓳ꓿ ꓬꓲ ꓠꓬ ꓕꓱ ꓡꓱ ꓐꓯˍ ꓫꓵꓽ ꓥ꓿ ꓕꓲ ꓕꓲ ꓟ ꓟ ꓠꓬ total depravity ꓕꓲ ꓗꓳꓹ ꓓꓵ ꓡꓱꓸꓼ ꓛꓲꓽ ꓡꓰ ꓐꓬ ꓡꓰꓳ꓿ ꓮ ꓕꓯ ꓣꓴ ꓕꓲ ꓟ ꓟ ꓥ꓿ ꓣꓴ ꓕꓲ ꓟ ꓟ ꓠꓲ unconditional love ꓕꓱ ꓡꓱ ꓐꓯˍ ꓥ꓿ ꓟꓽ ꓓ ꓟꓽ ꓢ ꓠꓲꓹ ꓠꓵˍ ꓟ꓾ ꓝꓴꓲ ꓙꓳ ꓢꓴ ꓔꓯ ꓟꓽ ꓓ ꓟꓽ ꓢ ꓠꓲꓹ ꓠꓵˍ ꓟ ꓥ꓿ ꓠꓲꓹ ꓠꓵˍ ꓟ ꓥ ꓠꓬ ꓧꓳꓺ ꓟꓽ ꓠ ꓟ ꓠꓵ ꓠꓲꓹ ꓐꓯ ꓡꓰ ꓓꓻ ꓥ ꓥ꓿ ꓪꓴ-ꓢ ꓡꓰ ꓣꓳ ꓔꓯ ꓟꓽ ꓓ ꓟꓽ ꓢ ꓠꓵ ꓡ ꓥ ꓐꓯ ꓫꓬ ꓠꓯ ꓥ꓿ ꓟꓽ ꓓ ꓟꓽ ꓢ ꓠꓲꓹ ꓠꓵˍ ꓠꓴ ꓧꓳꓺ ꓟꓽ ꓠ ꓘꓰꓹ ꓟꓽ ꓠ ꓐꓯ ꓫꓬ ꓥ꓿ ꓪꓴ-ꓢ ꓠꓵ ꓠꓲꓹ ꓗꓪ ꓐꓰ ꓠ ꓡꓰ ꓟꓲ ꓘꓰꓹ ꓡꓰ ꓙꓲ ꓟꓽ ꓐ ꓡ꓿ ꓠꓴ ꓡꓲ ꓔ ꓟꓲ ꓬꓲ ꓠꓴ ꓔꓯ ꓠꓵˍ ꓥ꓿ ꓕꓱ ꓡꓱ ꓐꓯ ꓫꓬ ꓥ꓿ ꓮ ꓕꓯ L꓾ L ꓟ ꓠꓲ limited atonement ꓟ ꓠꓲ ꓬꓰ-ꓢꓴ ꓫꓵꓻ ꓙ ꓟ ꓠꓬ ꓢꓲ ꓚꓰꓸ ꓔ ꓢꓴ ꓐꓱ ꓶˍ ꓡꓰ ꓥ ꓕꓱ ꓐꓯ ꓫꓬ ꓥ꓿ ꓢꓲ ꓚꓰꓸ ꓔ ꓢꓴ ꓐꓱ ꓶˍ ꓡꓰ ꓡꓰ ꓥꓳ ꓕꓱ ꓡꓱ ꓐꓯ ꓫꓬ ꓥ꓿ ꓖꓳ ꓡꓱ ꓠꓬ ꓕꓲ ꓟꓲ ꓠꓯ ꓡꓱꓸꓼ ꓐꓱ ꓶ ꓫꓵꓻ ꓙ ꓟ ꓟꓽ ꓥ ꓥ꓿ ꓬꓰ-ꓢꓴ ꓡꓯꓼ ꓐꓳ ꓔꓴꓸ ꓔꓴ ꓗꓪ ꓫꓵꓻ ꓗꓷ ꓟ ꓠꓲ ꓢꓲ ꓚꓰꓸ ꓔ ꓢꓴ ꓐꓱ ꓶˍ ꓡꓰ ꓥ ꓕꓱ ꓡꓱ ꓐꓯ ꓕꓲ ꓘꓶꓽ ꓟ ꓥ꓿ ꓮ ꓕꓯ ꓟꓽ ꓓ ꓟꓽ ꓢ ꓠꓵˍ ꓟ ꓡꓰ ꓗꓷ ꓬꓰ꓿ ꓢꓲ ꓚꓰꓸ ꓔ ꓕꓲ ꓜꓴꓻ ꓟ ꓔꓯ ꓠꓬ ꓪꓴ-ꓢ ꓠꓬ ꓟꓽ ꓓ ꓟꓽ ꓢ ꓠꓵˍ ꓥ ꓐꓯ ꓥ꓿ ꓠꓴ ꓡꓲꓹ ꓟꓽ ꓠ ꓪꓴ-ꓢ ꓠꓵ ꓠꓲꓹ ꓗꓪ ꓐꓰ ꓠꓴ ꓛꓰꓹ ꓡꓲ ꓙꓰ ꓟꓽ ꓐ ꓡ꓿ ꓚꓵ ꓚꓵ ꓐꓯ ꓠꓬ ꓕꓲ ꓗꓳꓹ ꓕꓲ ꓓꓵꓽ ꓛꓰꓽ ꓡꓰ ꓖꓴˍ ꓟꓲ ꓠꓴ ꓐꓱ ꓶ ꓬꓰ-ꓢꓴ ꓫꓵꓻ ꓙ ꓗꓷꓳ꓿ ꓢꓲ ꓚꓰꓸ ꓔ ꓢꓴ ꓐꓱ ꓶ ꓠꓬ ꓫꓵꓻ ꓙ ꓗꓷ ꓟ ꓑꓶꓸ ꓓꓴ ꓖꓳ ꓕꓲ ꓧꓳꓽ ꓔꓯ ꓠꓬ ꓪꓴ-ꓢ ꓠꓬ ꓟꓽ ꓓ ꓟꓽ ꓢ ꓠꓲꓹ ꓠꓵˍ ꓥ ꓕꓲ ꓐꓱ ꓫꓵꓽ ꓥ꓿ ꓮꓲ ꓟ ꓠꓽ ꓠꓲ irresistible grace ꓧꓳꓹ ꓟꓽ ꓠ ꓟ꓾ ꓧꓳꓹ ꓟꓽ ꓠ ꓟ ꓣꓱꓽ ꓛꓰ꓿ ꓮ ꓕꓯ ꓣꓱꓽ ꓛꓰ ꓠꓲ ꓠꓴ ꓔꓯ ꓪꓴ-ꓢ ꓡꓰ ꓠꓴ ꓔꓯ ꓣꓱꓽ ꓛꓰ ꓗꓪ ꓐꓰ ꓢꓲ ꓚꓰꓸ ꓡ ꓕꓯ꓾ ꓣꓱꓽ ꓛꓰ ꓗꓪ ꓐꓰ ꓠꓴ ꓔꓯ ꓖꓶ ꓡ ꓕꓯ꓾ ꓠꓲꓹ ꓠꓵ ꓡ ꓕꓯ ꓧꓳꓹ ꓟꓽ ꓠꓺꓳ꓿ ꓣꓱꓽ ꓛꓰ ꓕꓱ ꓟ ꓔꓯ ꓠꓴ ꓧꓳꓹ ꓩꓴ ꓟꓽ ꓠ ꓐꓱ ꓫꓵꓽ ꓥ꓿ ꓥ ꓡꓱ ꓢꓴ ꓡ ꓚ ꓖꓶ ꓡ ꓕꓯ ꓠꓴ ꓓꓳ ꓢꓲ꓾ ꓠꓴ ꓓꓳ ꓢꓲ ꓐꓯ ꓥ꓿ ꓟꓶ ꓠꓬ ꓠꓴ ꓓꓳ ꓓꓰꓽ ꓓꓰꓽ ꓟ ꓐꓯ ꓕꓱ ꓡꓱ ꓣꓴ ꓬꓲ ꓠ ꓗꓹ ꓬꓰ ꓠꓴ ꓟ ꓡꓰ ꓕꓲ ꓡꓬ ꓥ꓿ ꓞꓳ ꓟꓳꓽ ꓐꓴ ꓕꓱ ꓡꓱ ꓬꓰ ꓠꓴ ꓟ ꓡꓰ ꓧꓳꓹ ꓟꓽ ꓠ ꓐꓱ ꓥ ꓕꓱ ꓟ ꓡꓰ ꓪꓴ-ꓢ ꓔꓯ ꓠꓴ ꓔꓲ ꓧꓪ ꓟꓲ ꓧꓳꓹ ꓡꓰ ꓟꓽ ꓠ꓿ ꓕꓱ ꓡꓱ ꓐꓯ ꓫꓵꓽ ꓥ꓿ ꓪꓴ-ꓢ ꓣꓱꓽ ꓛꓰ ꓕꓱ ꓟ ꓠꓴ ꓔꓯ ꓟꓽ ꓓ ꓟꓽ ꓢ ꓖꓶ ꓦ ꓔꓯ ꓠꓴ ꓧꓳꓹ ꓟꓽ ꓠ ꓪ ꓕꓱ ꓡꓱ ꓐꓯ ꓫꓵꓽ ꓥ꓿ ꓮ ꓕꓯ P ꓕꓱ ꓕꓲ ꓘꓶꓽ ꓟ ꓠꓬ perseverance of the saints꓿ ꓢꓲ ꓜꓽ ꓐꓴ ꓢꓯꓼ ꓟꓬ ꓒꓲꓼ ꓬꓰ ꓟꓽ ꓓ ꓐꓱ ꓫꓵꓽ ꓥ꓿ ꓦ ꓡꓱ ꓢꓴ ꓕꓲ ꓣꓳ ꓒꓬꓱꓼ ꓡ ꓕꓯ ꓠꓬ ꓔꓯ ꓟꓲ ꓠꓴ ꓠꓬ ꓦ ꓡꓱ ꓢꓴ ꓕꓲ ꓐꓱ ꓫꓵꓽ ꓥ꓿ ꓦ ꓡꓱ ꓢꓴ ꓟꓽ ꓥ ꓗꓷ ꓡꓰ ꓟꓽ ꓠꓺꓳ꓿ ꓮ ꓡꓲ ꓐꓯ ꓠꓬ ꓣꓱꓽ ꓛꓰ ꓔꓯ ꓠꓴ ꓧꓳꓹ ꓟꓽ ꓠ꓿ ꓬꓰ-ꓢꓴ ꓫꓵꓻ ꓙ ꓟ ꓠꓴ ꓐꓱ ꓶ ꓮ ꓕꓯ ꓪꓴ-ꓢ ꓠꓴ ꓔꓯ ꓟꓽ ꓓ ꓟꓽ ꓢ ꓠꓲꓹ ꓠꓵ ꓕꓱ ꓟ ꓑꓶꓸ ꓓꓴ ꓠꓴ ꓠꓬ ꓦ ꓡꓱ ꓢꓴ ꓕꓲ ꓣꓳ ꓒꓬꓱꓼ ꓡ ꓕꓯ ꓠꓬ ꓮ ꓕꓯ ꓟꓲ ꓦ ꓡꓱ ꓢꓴ ꓡꓰ ꓥꓳ꓿ ꓦ ꓡꓱ ꓢꓴ ꓟꓽ ꓥ ꓗꓷ ꓡꓰ ꓟꓽ ꓠ ꓪ ꓐꓱ ꓫꓵꓽ ꓥ꓿ ꓮ ꓕꓯ ꓕꓱ ꓟ ꓪ ꓚꓳ ꓠꓬꓲꓸ ꓠꓬꓲ ꓗꓪ ꓛꓲ ꓘꓴ ꓜꓲ ꓞꓳ ꓗꓪ ꓘꓶꓸ ꓟꓸ ꓓꓵꓽ ꓡ ꓔꓬ ꓟ ꓕꓱ ꓟ ꓥ ꓥ꓿ ꓢꓯꓼ ꓟꓬ ꓒꓲꓼ ꓬꓰ ꓟꓽ ꓓ ꓐꓯˍ ꓟ ꓦ ꓡꓱ ꓢꓴ ꓥꓳ꓿ ꓪꓴ-ꓢ ꓡꓰ ꓠꓴ ꓔꓯ ꓟꓽ ꓓ ꓟꓽ ꓢ ꓢꓲ ꓣꓳ ꓗꓷꓳ꓾ ꓠꓴ ꓧꓳꓹ ꓟꓽ ꓠ꓿ ꓠꓴ ꓐꓱ ꓶ ꓬꓰ-ꓢꓴ ꓫꓵꓻ ꓙ ꓗꓷꓳ꓿ ꓕꓱ ꓟ ꓑꓶꓸ ꓓꓴ ꓠꓴ ꓔꓯ ꓪꓴ-ꓢ ꓡꓰ ꓢꓲ ꓗꓷ ꓗꓸ ꓠꓯ ꓬꓲ ꓣꓱꓽ ꓛꓰ ꓠꓴ ꓘꓴ ꓣꓴ ꓟꓶ ꓗꓸ ꓠꓯ ꓠꓬ ꓒꓲꓼ ꓬꓰ ꓟꓽ ꓓꓳ ꓕꓱ ꓡꓱ ꓐꓯ ꓫꓵꓽ ꓥ꓿ ꓮ ꓡꓲ ꓐꓯ ꓠꓬ ꓪꓴ-ꓢ ꓡꓰ ꓠꓴ ꓔꓯ ꓟꓽ ꓓ ꓟꓽ ꓢ ꓢꓲ ꓔ ꓫꓵꓽ꓾ ꓟꓽ ꓓ ꓟꓽ ꓢ ꓬꓲ ꓣꓱꓽ ꓛꓰ ꓖꓶ ꓔ ꓫꓵꓽ꓾ ꓟꓽ ꓓ ꓟꓽ ꓢ ꓠꓲꓹ ꓠꓵ ꓔ ꓫꓵꓽ꓿ ꓖꓳ ꓡꓱ ꓕꓯ ꓠꓬ ꓮ ꓕꓯꓽ ꓟꓲ ꓠꓴ ꓠꓬ ꓪꓴ-ꓢ ꓡꓰ ꓢꓲ ꓔ ꓟ ꓑꓶꓸ ꓓꓴ ꓪꓴ-ꓢ ꓦ ꓡꓱ ꓢꓴ ꓕꓱ ꓡꓱ ꓐꓯ ꓫꓵꓽ ꓥ꓿ ꓟꓽ ꓦ ꓡꓱ ꓢꓴ ꓟꓽ ꓗꓷ ꓡꓰ ꓐꓯ ꓫꓵꓽ ꓠꓬ ꓮ ꓕꓯ ꓝꓮꓲ ꓕꓲ ꓒꓳꓹ ꓗꓪ ꓙꓳ ꓐꓯ ꓠꓬ ꓠꓲꓸ ꓐꓯꓼ ꓢꓴ꓾ ꓪꓴ-ꓢ ꓡꓰ ꓢꓲ ꓔ ꓟ ꓟꓽ ꓥ ꓢꓴ꓾ ꓬꓰ-ꓢꓴ ꓡꓰ ꓫꓵꓻ ꓙ ꓔ ꓟ ꓟꓽ ꓥ ꓢꓴ꓾ ꓣꓱꓽ ꓛꓰ ꓖꓶ ꓔ ꓟ ꓟꓽ ꓥ ꓟ ꓡ ꓞꓳ ꓠꓲ ꓦ ꓡꓱ ꓟꓽ ꓠ꓿ ꓠꓴ ꓠꓬ ꓦ ꓡꓱ ꓠꓲꓹ ꓫꓵˍ ꓡꓰ ꓦ ꓡꓱ ꓟꓽ ꓠ꓿ ꓠꓴ ꓚꓲ ꓛꓬ ꓗꓪ ꓐꓰ ꓦ ꓡꓱ ꓟꓽ ꓠ꓿ ꓪꓴ-ꓢ ꓡꓰ ꓠꓴ ꓔꓯ ꓢꓲ ꓚꓰꓸ ꓡ ꓠ ꓗꓹ ꓫꓵꓽ꓿ ꓕꓱ ꓟ ꓑꓶꓸ ꓓꓴ ꓙꓲ ꓚꓱꓹ ꓕꓱ ꓟ ꓗꓪ ꓕꓽ ꓠꓲ ꓦ ꓡꓱ ꓢꓴ ꓔꓬ ꓒꓬꓱꓼ ꓡ ꓟ ꓠꓲ ꓠꓴ ꓠꓬ ꓢꓷꓸ ꓡꓰ ꓓꓴ ꓕꓲ ꓫꓵꓽ ꓫꓵꓽ ꓔꓳꓹ ꓜꓳꓽ ꓠ ꓗꓹ ꓫꓵꓽ꓿ ꓪꓴ-ꓢ ꓡꓰ ꓠꓴ ꓔꓯ ꓢꓲ ꓚꓰꓸ ꓔ ꓟ ꓢꓷꓸ ꓡꓰ ꓓꓴ꓾ ꓪꓴ-ꓢ ꓡꓰ ꓠꓴ ꓔꓯ ꓦ ꓐꓬꓱꓽ ꓕꓲ ꓫꓵꓽ ꓫꓵꓽ ꓟꓳꓸ ꓖꓶ ꓡ ꓥ꓾ ꓢꓷꓸ ꓡꓰ ꓓꓴ ꓕꓲ ꓫꓵꓽ ꓫꓵꓽ ꓟꓳꓸ ꓖꓶ ꓡ ꓥ꓾ ꓖꓳ ꓟ ꓠꓬꓲ ꓗꓸ ꓚꓰꓺ ꓠ ꓔ ꓫꓵꓽ꓿ ꓮ ꓕꓯ ꓗꓸ ꓚꓵ ꓕꓱ ꓡꓱ ꓬꓰ ꓕꓯ ꓢꓲ ꓠꓬꓲ ꓘꓴ ꓜꓲ ꓞꓳ ꓗꓪ ꓚꓬꓴ ꓘꓴ ꓣꓴ ꓡ ꓫꓵꓽ꓿ ꓘꓴ ꓣꓴ ꓡ ꓕꓯ ꓠꓴ ꓠꓬ ꓘꓴ ꓜꓲ ꓞꓳ ꓖꓳ ꓟ ꓗꓪ ꓢꓲ ꓤ ꓒꓬꓱ ꓠꓬ ꓮ ꓕꓯ ꓡꓰ ꓦ ꓡꓱ ꓢꓴ꓾ ꓠꓴ ꓮ ꓡꓲ ꓬꓰ ꓔꓬ ꓡꓰ ꓦ ꓡꓱ ꓢꓴ ꓔꓲ ꓐꓯ ꓫꓵꓽ ꓥ꓿ ꓒꓲꓼ ꓬꓰ ꓟꓽ ꓓ ꓪ꓿ ꓮ ꓕꓯ ꓟ ꓠꓬ ꓮ ꓟꓶ ꓢꓲ ꓟꓸ ꓓꓳ ꓡꓳ ꓫꓵꓽ ꓟꓽ ꓥ ꓐꓯ ꓫꓵꓽ ꓥ꓿ ꓕꓲ ꓔꓴ ꓥꓪ ꓦꓬ ꓮ ꓓ ꓕꓯ ꓡꓰ ꓬꓲ ꓚꓰ ꓟꓸ ꓪꓴꓸ ꓔꓴ ꓢꓴ ꓙꓽ ꓘꓳ-ꓪꓲ ꓐꓯ ꓟ ꓙꓳˍ ꓙꓳˍ ꓢꓲ ꓠꓬꓲ ꓠꓬꓲꓸ ꓠꓬꓲ ꓗꓪ ꓛꓲ ꓟꓸ ꓟꓲ ꓕꓱ ꓟ ꓟꓸ ꓔꓬ꓾ ꓢꓳ ꓦꓲ ꓗꓪ ꓡꓱ ꓕꓱ ꓡꓱ ꓟꓸ ꓔꓬ ꓟ ꓙꓳ꓾ ꓘꓴ ꓜꓲ ꓞꓳ ꓗꓪ ꓡꓱ ꓕꓱ ꓡꓱ ꓟꓸ ꓔꓬ ꓟ ꓙꓳ꓿ ꓮꓽ ꓙꓵ ꓟꓸ ꓟꓲ ꓔꓯ ꓧꓳꓹ ꓐꓯ ꓧꓳꓹ ꓔ ꓟ ꓖꓶ ꓟꓽ ꓥ꓿ ꓕꓯ ꓟ ꓖꓶ ꓓꓵꓽ ꓙ ꓚꓱꓹ ꓢꓲ ꓥ ꓬꓲ꓿ ꓕꓲ ꓐꓱ ꓠꓬ ꓕꓱ ꓟ ꓠꓬ ꓟꓸ ꓟꓲ ꓥ ꓓꓵꓽ ꓙ ꓫꓵꓽ꓿ ꓮ ꓡꓲ ꓟꓲ ꓟꓸ ꓟꓲ ꓔꓯ ꓚꓰ ꓔꓶ ꓢꓲ ꓠꓲ ꓓꓵꓽ ꓙ ꓚꓱꓹ ꓕꓱ ꓡꓱ ꓐꓳ ꓓꓳ ꓡ ꓫꓵꓽ꓾ ꓚꓰꓼ ꓓꓳ ꓡ ꓫꓵꓽ ꓥ꓿ ꓪꓴꓸ ꓡꓯ ꓕꓯ ꓜꓳꓽ ꓟꓽ ꓜꓳꓽ ꓕꓱ ꓟ ꓠꓲ ꓥ ꓟꓽ ꓥ ꓟ ꓠꓲ ꓟꓸ ꓟꓲ ꓔꓯ ꓟꓲ ꓠꓬꓲ ꓠ ꓗꓹ ꓫꓵꓽ ꓥ ꓥ꓿ ꓢꓴ ꓠꓲ ꓟꓸ ꓡ ꓔ ꓑꓳꓸ ꓐꓯ ꓔ ꓑꓳꓸ ꓘꓳ ꓣꓴ ꓟꓽ ꓓ ꓐꓯ ꓟ ꓕꓱ ꓟꓽ ꓑꓶꓸ ꓓꓴ ꓥ ꓥ꓿ ꓕꓱ ꓡꓱ ꓫꓵꓽ ꓬꓰ ꓓꓳ ꓡ ꓠꓴ ꓟꓸ ꓟꓲ ꓢꓷꓸ ꓢꓴ ꓟꓸ ꓒ ꓓꓽ ꓟ ꓕꓱ ꓡꓱ ꓬꓰ ꓓꓳ ꓡ ꓫꓵꓽ ꓥ ꓥ꓿ ꓮ ꓠ ꓠꓬꓲ ꓓꓴ ꓙꓳ ꓮ ꓢꓳ ꓙꓳ ꓘꓳ-ꓪꓲ꓾ ꓬꓳ-ꓦ ꓘꓳ-ꓪꓲ꓾ ꓬꓳ-ꓦ ꓘꓰ-ꓪꓲ ꓟꓸ ꓚꓱꓹ ꓕꓱ ꓟ ꓠꓬ ꓢꓲꓽ ꓫꓬ ꓕꓳ ꓠꓬ ꓟꓽ ꓟꓸ ꓗꓷ ꓔ ꓐꓯ ꓛꓳ ꓥ꓿ ꓖꓳ ꓡꓱ ꓟꓲ ꓓꓵꓽ ꓙ ꓚꓱꓹ ꓕꓱ ꓟ ꓠꓬ ꓬꓲ ꓡꓰ ꓚꓰꓼ ꓓꓳ ꓡ ꓫꓵꓽ ꓥ ꓥ꓿ ꓢꓲꓽ ꓫꓬ ꓕꓳ ꓗꓪ ꓠꓬ ꓛꓲ ꓡꓰ ꓐꓬ ꓡꓰ ꓟ ꓠꓬ ꓟꓸ ꓔ ꓫꓵꓽ꓿ ꓞꓳ ꓤ ꓛꓲ ꓡꓰ ꓐꓬ ꓡꓰ ꓟ ꓠꓬ ꓝꓴꓲ ꓑꓶꓸ ꓓꓴ ꓖꓳ ꓡꓱ ꓟꓲ ꓦ ꓡꓱ ꓟꓽ ꓠ ꓗꓪ ꓛꓲ ꓠꓬ ꓟꓽ ꓛꓲ ꓡꓰ ꓫꓵꓽ꓿ ꓶꓼ ꓓꓳ ꓑ ꓙꓽ ꓟꓽ ꓠ ꓗꓪ ꓛꓲ꓾ ꓑ ꓙꓽ ꓢꓲ ꓙꓲ ꓟꓽ ꓠ ꓗꓪ ꓛꓲ꓾ ꓕꓱ ꓟꓬ ꓗꓪ ꓛꓲ ꓠꓬ ꓟꓽ ꓗꓷ ꓡꓰ꓿ ꓕꓱ ꓡꓱ ꓗꓷ ꓡꓰ ꓫꓬꓹ ꓐꓷˍ ꓐꓯ ꓠꓬ ꓶꓼ ꓓꓳ ꓚ ꓟ ꓠꓬ ꓔꓳ ꓔꓳ꓿ ꓟꓽ ꓦ ꓡꓱ ꓢꓴ ꓔꓬ ꓗꓪ ꓙꓰ ꓢꓲ ꓟꓸ ꓟꓲ ꓚ ꓠꓬꓲ ꓶꓼ ꓓꓳ ꓚ ꓠꓬꓲ ꓕꓱ ꓬꓰ ꓔꓬ ꓟ ꓠꓬ ꓖꓳ꓿ ꓪꓴ-ꓢ ꓡꓰ ꓢꓲ ꓚꓰꓸ ꓔ ꓟ ꓡꓰ ꓦ ꓡꓱ ꓠꓸ ꓥꓳ ꓐꓯ ꓠꓬ ꓞꓳ ꓤ ꓙꓰ ꓢꓲ ꓚ ꓟꓸ ꓖꓶ ꓟꓽ ꓛꓳ꓿ ꓮ ꓡꓲ ꓟꓲ ꓟꓸ ꓟꓲ ꓗꓪ ꓐꓯ ꓕꓯ ꓶꓼ ꓓꓳ ꓕꓱ ꓟ ꓕꓲ ꓟꓲ ꓠꓯ ꓡꓱꓸꓼ ꓗꓪ ꓚ ꓖꓶ ꓙꓰ ꓢꓲ ꓐꓯ ꓫꓵ꓿ ꓖꓳ ꓡꓱ ꓠꓬꓲ ꓛꓲ ꓡꓰ ꓐꓬ ꓡꓰ ꓟ ꓠꓬ ꓙꓳˍ ꓥꓳ꓿ ꓣꓳ ꓟ ꓔꓳ ꓕꓲ ꓕꓱ ꓠꓬꓲ ꓞꓲ ꓗꓳꓸ ꓥ꓿ ꓖꓳ ꓡꓱ ꓟꓲ ꓦ ꓡꓱ ꓟꓽ ꓠ ꓗꓪ ꓛꓲ ꓛꓲ ꓡꓱ ꓫꓵꓽ ꓠꓬ ꓟꓽ ꓥ꓿ ꓢꓲꓽ ꓫꓬ ꓕꓳ ꓗꓪ ꓐꓯˍ ꓟ ꓣꓳꓽ ꓟ ꓦꓰꓼ ꓔꓱ ꓫꓵꓽ ꓝꓲꓸ ꓦꓰꓼ ꓝꓲꓸ ꓵ ꓖꓶ ꓡꓯ ꓥ꓿ ꓧꓪꓽ ꓠꓲꓹ ꓡꓶꓽ ꓠꓬ ꓪꓴ-ꓢ ꓙꓵꓽ ꓗ ꓔꓯ ꓛꓳ ꓟꓽ ꓐ ꓡ꓾ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓟꓽ ꓐ ꓡ ꓟ ꓠꓬ ꓕꓱ ꓟ ꓥ ꓫꓵꓽ꓿ ꓪꓴ-ꓢ ꓙꓵꓽ ꓗ ꓛꓳ ꓟꓽ ꓐ ꓡ꓾ ꓟꓽ ꓦ ꓡꓱ ꓢꓴ ꓠꓬ ꓥ꓿ ꓧꓪꓽ ꓕꓲ ꓒꓳꓹ ꓗꓪ ꓔꓬ ꓐꓷˍ ꓠꓬ ꓪꓴ-ꓢ ꓔꓯˍ ꓟꓲ ꓠꓲꓹ ꓒꓴ ꓡꓰ ꓝꓲ ꓟꓽ ꓐ ꓡ꓿ ꓬꓲ-ꓡꓲ-ꓟꓲ 13 ꓔꓱ 23 ꓗꓪˍ ꓟꓲ ꓖꓳ ꓡꓱ ꓐꓯ ꓔ ꓥꓳ꓿ ꓙꓲˍ ꓟ ꓟꓬꓱꓽˍ ꓟꓲ ꓬꓰ ꓟꓽ ꓐ ꓡ꓿ ꓥ ꓙꓲˍ ꓟ ꓟꓬꓱꓽ꓾ ꓪꓴ-ꓢ ꓘꓳ ꓣꓴ ꓓꓻˍ ꓟ ꓙꓲˍ ꓟ ꓟꓬꓱꓽ ꓬꓰ ꓟꓽ ꓐ ꓡ꓿ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓧꓪꓽ ꓕꓲ ꓒꓳꓹ ꓗꓪ ꓐꓰ ꓐꓯ ꓫꓵꓽ ꓥ꓿ ꓖꓳ ꓡꓱ ꓟꓲ ꓦ ꓡꓱ ꓟꓽ ꓐ ꓡ ꓟ ꓠꓬ ꓟꓽ ꓥ ꓐꓯ ꓫꓵꓽ ꓥ꓿ ꓦꓲ-ꓐꓱ-ꓣꓴ 11 ꓕꓱ 6 ꓝꓲ ꓗꓪ ꓠꓬ ꓡ ꓞꓳ ꓕꓲ ꓣꓳ ꓧꓪꓽ ꓠꓲꓹ ꓡꓶꓽ ꓗꓪ ꓥꓳ ꓞꓹ ꓢꓲ ꓠꓬꓲ ꓙꓲ-ꓢꓴ ꓔꓯ ꓙꓵꓻ ꓠꓲꓹ ꓗꓪ ꓐꓰ ꓟꓽ ꓘꓴ ꓣꓴ ꓐꓷˍ ꓠꓬ꓾ ꓟꓽ ꓓꓵꓽ ꓙ ꓒꓳꓹ ꓬꓲꓼ ꓡ ꓐꓷˍ ꓠꓬ꓾ ꓪꓴ-ꓢ ꓔꓯ ꓠꓲꓹ ꓒꓴ ꓡꓰ ꓝꓲ ꓟꓽ ꓐ ꓡ ꓠꓴ꓿ ꓖꓳ ꓡꓱ ꓠꓬꓲ ꓛꓲꓽ ꓡꓰ ꓐꓬ ꓡꓰ ꓢꓲ ꓦ ꓡꓱ ꓟꓽ ꓐ ꓡ ꓗꓪ ꓛꓲ ꓠꓬ ꓟꓽ ꓥ ꓐꓯ ꓫꓵꓽ ꓥ꓿ ꓶꓼ ꓓꓳ ꓑꓸ ꓙꓽ ꓕꓯ ꓠꓬ ꓙꓲ ꓐ ꓡ꓾ ꓶꓼ ꓓꓳ ꓑꓸ ꓙꓽ ꓕꓯ ꓙꓲ ꓗꓷ ꓠꓬ ꓓꓵꓽ ꓙ ꓒꓳꓹ ꓬꓲꓼ ꓐ ꓡ꓿ ꓓꓵꓽ ꓙ ꓒꓳꓹ ꓬꓲꓼ ꓡ ꓗꓸ ꓠꓯꓸ ꓬꓲˍ ꓟ ꓟꓬꓱꓽ ꓔꓯ ꓪꓴ-ꓢ ꓠꓲꓹ ꓒꓴˍ ꓥ ꓐꓯ ꓫꓵꓽ ꓥ꓿ ꓙꓲˍ ꓟ ꓟꓬꓱꓽ ꓬꓲˍ ꓟ ꓟꓬꓱꓽ ꓪꓴ-ꓢ ꓠꓲꓹ ꓒꓴ ꓐ ꓡ꓾ ꓪꓴ-ꓢ ꓘꓳ ꓣꓴ ꓐ ꓡ꓿ ꓖꓳ ꓡꓱ ꓟꓲ ꓟꓽ ꓦ ꓡꓱ ꓢꓲ ꓠꓬꓲ ꓙꓲˍ ꓟ ꓟꓬꓱꓽ ꓬꓲ ꓟꓽ ꓐ ꓡ꓾ ꓪꓴ-ꓢ ꓔꓯ ꓠꓲꓹ ꓒꓴ ꓡꓰ ꓝꓲ ꓟꓽ ꓐ ꓡ꓿ ꓕꓱ ꓡꓱ ꓢꓲ ꓐꓯ ꓫꓵꓽ ꓥ ꓥ꓿ ꓖꓳ ꓡꓱ ꓠꓬ ꓬꓲ-ꓩꓴ-ꓢꓳ 2 ꓕꓱ 8 ꓝꓲꓸ ꓗꓪ ꓐꓰ 10 ꓝꓲꓸ ꓗꓪ ꓥ꓿ ꓙꓲ-ꓢꓴ ꓔꓯ ꓟꓽ ꓙꓲ-ꓢꓴ ꓕꓲ ꓣꓳ ꓶꓼ ꓓꓳꓽ ꓑ ꓙꓽˍ ꓕꓯ ꓙꓲ-ꓢꓴ ꓔꓯ ꓦ ꓡꓱ ꓢꓴ ꓒꓬꓱꓼ ꓡ ꓐ ꓡ ꓥ ꓕꓱ ꓡꓱ ꓐꓯ ꓫꓵꓽ ꓥ꓿ ꓣꓱꓽ ꓛꓰ ꓗꓪ ꓐꓰ ꓙꓵꓻ ꓠꓲꓹ ꓑꓶꓸ ꓓꓴ ꓚꓬꓴ ꓟꓶˍ ꓟ ꓥ ꓡꓳ ꓕꓱ ꓡꓱ ꓐꓯ ꓫꓵꓽ ꓥ꓿ ꓶꓼ ꓓꓳꓽ ꓔꓯ ꓑ ꓙꓽ ꓢꓲ ꓙꓵꓻ ꓕꓯ ꓚꓬꓴ ꓟꓶ ꓢꓴ ꓒꓬꓱꓼ ꓡ ꓓꓻ ꓥ ꓥ꓿ ꓬꓳ-ꓦ 6 ꓕꓱ 44 ꓕꓱ ꓗꓪ ꓐꓯˍ ꓟ ꓠꓬ ꓪꓴ-ꓢ ꓡꓰ ꓚꓵꓹ ꓣꓴˍ ꓟ ꓟꓽ ꓥ ꓠꓬ ꓮꓽ ꓟ ꓟꓲ ꓪꓴ-ꓢ ꓔꓯ ꓕꓲ ꓡ ꓟꓽ ꓐ ꓡ꓿ ꓪꓴ-ꓢ ꓡꓰ ꓚꓵꓹ ꓣꓴˍ ꓟ ꓐꓯˍ ꓥ ꓓꓴ ꓪ꓿ ꓪꓴ-ꓢ ꓡꓰ ꓚꓵꓹ ꓣꓴˍ ꓟ ꓟꓽ ꓥ ꓠꓬ ꓮꓽ ꓟ ꓟꓲ ꓪꓴ-ꓢ ꓔꓯ ꓕꓲ ꓡ ꓟꓽ ꓐ ꓡ꓿ ꓕꓱ ꓡꓱ ꓐꓯ ꓕꓯ ꓚꓵꓹ ꓣꓴ ꓚꓵꓹ ꓣꓴ ꓐꓯˍ ꓟ ꓮꓽ ꓢꓳ ꓕꓯ ꓙꓳ ꓘꓯ ꓪꓰ ꓠꓯ ꓚꓵꓹ ꓣꓴˍ ꓥ ꓐꓯ ꓕꓯ ꓪꓴ-ꓢ ꓠꓲ ꓟꓽ ꓔ ꓟꓽ ꓢ ꓕꓱ ꓡꓱ ꓦ ꓡꓱ ꓡ ꓝꓸ ꓪ ꓡꓰ ꓔꓳ ꓫꓵꓽ ꓥ꓿ ꓦꓲ ꓠꓬ ꓖꓳ ꓡꓱ ꓒꓶꓸ ꓫꓵꓽ꓿ ꓪꓴꓸ ꓡꓯꓼ ꓟꓲ ꓔꓯ ꓗꓪ ꓬꓰ-ꓢꓴ ꓡꓰ ꓐꓯˍ ꓟ ꓕꓱ ꓕꓲ ꓘꓶꓽ ꓠꓬ ꓪꓴ-ꓢ ꓡꓰ ꓚꓵꓹ ꓣꓴˍ ꓥ ꓐꓯˍ ꓟ ꓠꓬ ꓕꓲ ꓣꓳ ꓕꓲ ꓣꓳ ꓔꓯ ꓔꓲ ꓢꓲ ꓣꓴ ꓫꓵꓽ ꓟꓽ ꓥ ꓫꓵꓽ꓿ ꓮꓸ ꓫꓵ ꓗꓪ ꓚꓳ ꓚꓵꓹ ꓣꓴˍ ꓶꓼ ꓓꓳ꓾ ꓶꓼ ꓓꓳ ꓕꓱ ꓟ ꓗꓪ ꓚꓳ ꓚꓵꓹ ꓣꓴˍ ꓫꓵꓽ ꓙꓵꓽ ꓢꓴ ꓔꓯ ꓕꓱ ꓡꓱ ꓚ ꓟꓸ ꓖꓶˍ ꓫꓵꓽ꓿ ꓬꓲꓻ ꓐꓱ ꓗꓪ ꓥꓪ ꓠꓸ ꓗꓷ ꓔ ꓟ ꓡꓰ ꓐꓰ ꓗꓹ ꓫꓵꓽ ꓥ꓿ ꓦ ꓕꓯ ꓬꓲꓻ ꓐꓱ ꓥꓪ ꓕꓱ ꓡꓱ ꓠꓸ ꓗꓷ ꓔ ꓕꓯ ꓠꓬ ꓥꓪ ꓠꓬ ꓟꓯꓸ ꓠꓬꓹ ꓗꓷ ꓟꓯꓸ ꓠꓲ ꓕꓱ ꓡꓱ ꓟꓽ ꓚꓵꓹ ꓐ ꓡꓳ ꓫꓵꓽ꓿ ꓮ ꓗꓪ ꓜꓽ ꓡ ꓕꓲ ꓟ ꓟ ꓕꓲ ꓚꓵꓹ ꓐ ꓡ꓾ ꓜꓽ ꓡ ꓕꓲ ꓟ ꓟ ꓚꓵꓹ ꓐ ꓡ꓿ ꓖꓳ ꓟ ꓡꓰ ꓐꓰ ꓥꓪ ꓢꓲ ꓶꓼ ꓓꓳ ꓠꓬ ꓠꓸ ꓓꓴ ꓥ꓾ ꓢꓯꓼ ꓟꓬ ꓠꓸ ꓓꓴ ꓥ꓿ ꓮ ꓕꓯ ꓡ ꓞꓳ ꓗꓳ ꓡꓳ ꓗꓪ ꓶꓼ ꓓꓳ ꓚ ꓗꓷ ꓕꓯ ꓢꓯꓼ ꓟꓬ ꓟꓶ ꓠꓽ ꓟ ꓕꓲ ꓠꓸ ꓗꓷ ꓔ ꓫꓵꓽ꓿ ꓮ ꓕꓯ ꓖꓳ ꓟ ꓔꓯ ꓜꓽ ꓡ ꓢꓴ ꓠꓯꓸ ꓪꓴ-ꓢ ꓕꓲ ꓚꓵꓹ ꓣꓴˍ ꓠꓽ ꓶꓼ ꓓꓳ ꓗꓪ ꓚꓳ ꓚꓵꓹ ꓣꓴˍ ꓫꓵꓽ꓿ ꓮ ꓕꓯ ꓪꓴ-ꓢ ꓡꓰ ꓕꓲ ꓙꓲ-ꓢꓴ ꓔꓯ ꓕꓱ ꓡꓱ ꓚꓵꓹ ꓣꓴˍ ꓟ ꓟꓽ ꓥ ꓕꓯ ꓚꓲ ꓛꓬ ꓗꓪ ꓐꓰ ꓪꓴ-ꓢ ꓔꓯ ꓠꓷꓼ ꓙꓰ ꓟꓽ ꓐ ꓡ꓾ ꓕꓲ ꓙꓰ ꓟꓽ ꓐ ꓡ ꓕꓲ ꓐꓯ ꓠꓬꓲ꓿ ꓮ ꓕꓯ ꓓꓵꓽ ꓙꓽ ꓥꓳꓽ ꓡꓰ ꓕꓯ ꓠꓬ ꓪꓴ-ꓢ ꓡꓰ ꓟꓽ ꓓ ꓟ ꓢ ꓚꓵꓹ ꓣꓴ ꓦꓴ ꓫꓬ ꓠꓲ ꓢꓯꓼ ꓟꓬ ꓟ ꓒꓲꓼ ꓬꓰ ꓟꓽ ꓓꓻ ꓕꓲ ꓐꓯ ꓫꓬ ꓠꓯ ꓞꓳ ꓤ ꓠꓬ ꓪꓴꓸ ꓡꓯ ꓟ ꓔꓯ ꓗꓪ ꓟꓸ ꓟꓲ ꓟ ꓠꓬꓲ ꓡꓱ ꓐꓱ ꓫꓵꓽ ꓟꓽ ꓥ ꓠꓬꓲ꓿ ꓦ ꓡꓱ ꓢꓴ ꓕꓲ ꓣꓳ ꓒꓬꓱꓼ ꓡ ꓠꓹ ꓟ ꓠꓬ ꓶꓼ ꓓꓳ ꓗꓪ ꓐꓰ ꓤ ꓠꓸ ꓦ ꓢꓲ ꓠꓬꓲ ꓶꓼ ꓓꓳ ꓔꓯ ꓙꓲ-ꓢꓴ ꓔꓯ ꓪꓴ-ꓢ ꓡꓰ ꓕꓱ ꓡꓱ ꓚꓵꓹ ꓣꓴˍ ꓫꓵꓽ꓿ ꓕꓱ ꓟ ꓑꓶꓸ ꓓꓴ ꓶꓼ ꓓꓳ ꓕꓱ ꓟ ꓠꓬ ꓞꓳ ꓫꓵꓽ ꓞꓳ ꓙꓲꓽ ꓥ ꓔ ꓑꓳꓸ ꓔꓯ ꓟꓸ ꓖꓶ ꓕꓱ ꓡꓱ ꓐꓱ ꓫꓵꓽ ꓥ ꓥ꓿ ꓮ ꓕꓯ ꓟꓸ ꓖꓶ ꓟ ꓔꓯ ꓙꓲ-ꓢꓴ ꓔꓯ ꓠꓬ ꓶꓼ ꓓꓳ ꓗꓪ ꓐꓰ ꓢꓯꓼ ꓟꓬ ꓚꓱꓹ ꓗꓪ ꓚꓵꓹ ꓣꓴ ꓔꓯꓹ ꓡ ꓥ ꓥ꓿ ꓣꓳ-ꓟ 10 ꓕꓱ 17 ꓗꓪ ꓡ ꓞꓳ ꓔꓯ ꓚꓵꓹ ꓣꓴˍ ꓟ ꓠꓬ ꓶꓼ ꓓꓳ ꓫꓱꓹ ꓓꓳ ꓥ ꓕꓱ ꓡꓱ ꓐꓯ ꓔ ꓥ꓿ ꓟꓸ ꓟꓲ ꓟꓸ ꓢꓴ ꓡꓰ ꓪꓴ-ꓢ ꓡꓰ ꓝꓲ ꓔ꓾ ꓶꓼ ꓓꓳ ꓕꓱ ꓟ ꓡꓰ ꓪꓴ-ꓢ ꓡꓰ ꓖꓶ ꓔ꓿ ꓮ ꓕꓯ ꓚ ꓟꓸ ꓖꓶ ꓢꓴ ꓡꓰ ꓚ ꓟꓸ ꓖꓶ ꓕꓯ ꓶꓼ ꓓꓳ ꓕꓱ ꓟ ꓑ ꓙꓽ ꓢꓲ ꓙꓲ-ꓢꓴ ꓕꓱ ꓟ ꓔꓯ ꓠꓬ ꓪꓴ-ꓢ ꓡꓰ ꓚꓵꓹ ꓣꓴˍ ꓥ ꓕꓱ ꓡꓱ ꓐꓯ ꓥ꓿ 1 ꓒꓲ-ꓕꓱ 1 ꓕꓱ 23 ꓗꓪ ꓟꓲ ꓕꓱ ꓟ ꓫꓱ ꓫꓱ ꓙꓳˍ ꓥꓳ ꓥ꓿ ꓬꓳ-ꓦ 6 ꓕꓱ 45 ꓞꓳ ꓤ ꓙꓲꓽ ꓔꓯ ꓕꓲ ꓟꓲ ꓠꓯ ꓡꓱꓸ ꓢꓴ ꓔꓯ ꓚꓵꓹ ꓣꓴˍ ꓥ ꓕꓱ ꓡꓱ ꓐꓯˍ ꓥ꓿ ꓖꓳ ꓡꓱ ꓟꓲ ꓚꓵꓹ ꓟꓶ ꓡꓰˍ ꓟ ꓕꓱ ꓟ ꓠꓬ ꓶꓼ ꓓꓳ ꓔꓯ ꓙꓲ ꓢꓴˍ ꓡꓰ ꓥ ꓥ꓿ ꓬꓰ-ꓢꓴ ꓔꓯ ꓙꓲ ꓢꓴ ꓟꓽ ꓙꓲ ꓢꓴ ꓔꓯ ꓠꓬ ꓚꓵꓹ ꓣꓴ ꓟꓽ ꓐ ꓡ꓿ ꓕꓱ ꓟ ꓑꓶꓸ ꓓꓴ ꓟ-ꓕꓲ 28 18 ꓗꓪ ꓐꓰ 20 ꓗꓪ ꓥ꓿ ꓞꓳ ꓤ ꓮꓽ ꓙꓵ ꓔꓯ ꓡꓰ ꓬꓰ ꓐꓯˍ ꓶꓼ ꓓꓳ ꓚ ꓟꓸ ꓖꓶ ꓕꓱ ꓡꓱ ꓐꓯˍ ꓥ꓿ ꓮ ꓟ ꓠꓬ ꓮꓽ ꓙꓵ ꓢꓴ ꓔꓯ ꓚ ꓟꓸ ꓖꓶ ꓐꓯ ꓫꓵꓽ ꓥꓳ ꓥ꓿ ꓮ ꓕꓯ ꓶꓼ ꓓꓳ ꓚ ꓟꓸ ꓖꓶ ꓢꓲ ꓙꓲ-ꓢꓴ ꓥ꓿ ꓙꓲ-ꓢꓴ ꓕꓱ ꓟ ꓔꓯ ꓡꓰ ꓬꓰ ꓐꓯˍ ꓐꓹ ꓐ ꓮ ꓐꓲ ꓢꓲꓽ ꓫꓬ ꓟ ꓦ ꓟꓲ ꓗꓪ ꓐꓬ ꓡꓰ ꓬꓰ ꓐꓯˍ ꓗꓳ ꓓꓴ ꓔꓲꓹ ꓕꓱ ꓡꓱ ꓐꓯˍ ꓥ꓿ ꓮ ꓕꓯ ꓗꓳ ꓓꓴ ꓔꓲꓹ ꓔ ꓟ ꓕꓱ ꓟ ꓠꓬ ꓫꓵꓽ ꓥ꓿ ꓗꓳ ꓓꓴ ꓔꓲꓹ ꓟꓶˍ ꓟ ꓠꓬ ꓫꓵꓽ ꓥ꓿ ꓫꓬꓹ ꓦꓵꓽˍ ꓟ ꓥ ꓥ꓿ ꓮ ꓕꓯ ꓫꓬꓹ ꓦꓵꓽ ꓟꓶ ꓕꓯ ꓪꓴ-ꓢ ꓗꓴꓷꓼ ꓗꓪ ꓡ ꓞꓳ ꓔꓲ ꓣꓳ ꓦꓵꓽ ꓟꓶ ꓡꓰꓳ ꓥ꓿ ꓮ ꓕꓯ ꓪꓴ-ꓢ ꓡꓰ ꓚꓰꓹ ꓟꓶ ꓡꓰ ꓐꓯ ꓫꓵꓽ ꓕꓱ ꓟ ꓠꓬ ꓦꓵꓽ ꓟꓶ ꓡꓰ ꓟ ꓡ ꓞꓳ ꓕꓲ ꓕꓲ ꓣꓳ ꓔꓯ ꓡꓰ ꓬꓰ ꓐꓯˍ 20 ꓝꓲ ꓗꓪ꓾ 28 ꓕꓱ 20 ꓝꓲ ꓗꓪ ꓕꓵꓼ ꓪ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯˍ ꓥ ꓥ꓿ ꓟꓸ ꓖꓶ꓾ ꓔꓲꓹ ꓖꓶ꓾ ꓔꓲꓹ ꓖꓶ꓾ ꓟꓸ ꓖꓶ꓾ ꓔꓲꓹ ꓐꓰ ꓟꓸ ꓔꓱꓹ ꓠꓬꓲꓽ ꓘꓶꓽ ꓟ ꓠꓬ ꓕꓵꓼ ꓪ ꓥ ꓥ꓿ ꓝꓲ ꓘꓶꓽ꓾ ꓝꓲ ꓘꓶꓽ ꓕꓱ ꓟ ꓠꓬ ꓟꓽ ꓬꓰ ꓬꓰ ꓗꓷ ꓔ ꓓ꓾ ꓗꓷ ꓔ ꓟꓽ ꓓ ꓥ꓿ ꓟꓽ ꓬꓰ ꓟꓽ ꓓ꓿ ꓕꓵꓼ ꓪ ꓠꓬ ꓟꓽ ꓬꓰ ꓟꓽ ꓓ꓿ ꓮ ꓕꓯ ꓕꓵꓼ ꓪ ꓖꓶ ꓢꓴ ꓕꓲ ꓕꓲ ꓣꓳ ꓠꓬ ꓟ-ꓕꓲ 28 ꓞꓲ 8 ꓝꓲꓸ ꓗꓪ ꓐꓯˍ ꓕꓯ ꓠꓬ ꓟꓴꓽ ꓗꓪ ꓟꓲ ꓠꓯ ꓗꓪ ꓟ ꓙꓵꓽ ꓪ ꓮꓽ ꓙꓵ ꓥꓪ ꓔꓯ ꓖꓶ ꓔ ꓡꓳ ꓕꓱ ꓐꓯ ꓫꓵꓽ ꓥ꓿ ꓬꓰ-ꓢꓴ ꓔꓯ ꓖꓶ ꓔ ꓫꓵꓽ꓿ ꓟꓴꓽ ꓗꓪ ꓗꓪ ꓟ ꓟꓲ ꓠꓯ ꓗꓪ ꓟ ꓙꓵꓽ ꓪ ꓮꓽ ꓙꓵ ꓡꓰ ꓝꓲ ꓔ ꓫꓵꓽ ꓥ ꓫꓵꓽ꓿ ꓕꓱ ꓟ ꓕꓯꓽ ꓢ ꓙꓵꓽ ꓪ ꓙꓳ ꓢꓴ ꓟꓽ ꓙꓳ ꓡꓰꓳ ꓥ꓿ ꓙꓵꓽ ꓪ ꓡꓳꓹ ꓬꓰˍ ꓟ ꓙꓳ ꓢꓴ ꓖꓳ ꓟ ꓡꓰ ꓔꓲꓹ ꓖꓶ ꓕꓱ ꓡꓱ ꓐꓯ ꓔ꓿ ꓖꓳ ꓡꓱ ꓠꓬꓲ ꓣꓳ ꓗꓳ ꓓꓵꓽ ꓔꓲꓹ ꓔ ꓟ ꓕꓱ ꓟ ꓥ꓿ ꓟꓸ ꓖꓶ ꓕꓱ ꓡꓱ ꓐꓯˍ ꓫꓵꓽ꓿ ꓔꓲꓹ ꓗꓷ ꓢꓴ ꓕꓲ ꓣꓳ ꓔꓯ ꓠꓬ ꓛꓳ ꓗꓴꓸ ꓠꓽ ꓟ ꓟꓸ ꓖꓶ ꓕꓱ ꓡꓱ ꓐꓯˍ ꓫꓵꓽ꓿ ꓮ ꓕꓯ ꓟꓸ ꓖꓶˍ ꓟ ꓟꓽ ꓡꓳꓼˍ ꓟ ꓗꓪ ꓐꓰ ꓢꓲ ꓤ ꓐ ꓡꓰ ꓗꓷ ꓡꓰ ꓕꓵꓼ ꓪ ꓒꓵꓽ ꓛꓳ ꓟꓽ ꓗꓴꓸ ꓥ꓿ ꓮ ꓟꓬ ꓘꓳꓼ ꓦ ꓡꓱ ꓡꓰ ꓖꓴ ꓡꓯ꓾ ꓮ ꓟꓬ ꓘꓳꓼ ꓦ ꓡꓱ ꓡꓰ ꓖꓴ ꓡꓯ꓿ ꓦ ꓡꓱ ꓢꓴ ꓮꓽ ꓟꓬꓹ ꓙꓳˍ ꓡꓰ ꓪꓽ ꓘꓴ ꓦꓲ ꓗꓪ ꓡ ꓞꓳ ꓖꓳ ꓟꓬ ꓟꓽ ꓙꓳ꓿ ꓕꓵꓼ ꓪ ꓟꓽ ꓒꓵꓽ ꓛꓳ ꓔꓬ ꓫꓵꓽ꓿ ꓕꓵꓼ ꓪ ꓟꓽ ꓒꓵꓽ ꓛꓳ ꓔꓬ ꓟ ꓠꓬ ꓟꓸ ꓖꓶˍ ꓟ ꓗꓪ ꓟꓽ ꓡꓳꓼ ꓡꓰ ꓫꓵꓽ꓿ ꓮ ꓕꓯ ꓞꓳ ꓤ ꓠꓲ ꓦ ꓡꓱ ꓡ ꓕꓽ ꓥ꓿ ꓬꓲ ꓐꓴ ꓕꓽ ꓠꓬ ꓞꓳ ꓫꓵꓼ ꓤ ꓡꓰ ꓗꓹ ꓫꓵꓽ ꓥ ꓥ ꓫꓬꓹ ꓦꓵ ꓔ ꓟ ꓑꓶꓸ ꓓꓴ ꓦ ꓕꓲ ꓒꓳꓹ ꓗꓪ꓿ ꓮ ꓕꓽ ꓠꓬ ꓘꓶꓸ ꓟꓶꓼˍ ꓫꓵꓽ꓿ ꓟꓶꓼˍ ꓟ ꓕꓲ ꓝꓲꓸ ꓗꓪ ꓠꓬ ꓖꓶ ꓜꓽ ꓢꓴ ꓡꓰ ꓖꓶ ꓠꓹ ꓔꓳ ꓫꓵꓽ꓿ ꓬꓲ ꓔꓱꓹ ꓧꓪ ꓜꓽ ꓗꓴꓸ ꓗꓪ ꓛꓲ ꓖꓶ ꓜꓽ ꓠ ꓗꓹ ꓫꓵꓽ꓿ ꓮ ꓕꓯ ꓣꓳ ꓕꓱ ꓮ ꓟ ꓟꓸ ꓖꓶ ꓐꓯ ꓕꓲ ꓘꓶꓽ ꓟ ꓥ꓿ ꓔꓯ ꓟꓸ ꓖꓶ ꓟꓽ ꓡꓳꓼ ꓕꓽ ꓠꓲ ꓦ ꓡꓱ ꓟ ꓟꓶ ꓫꓵ ꓟꓸ ꓖꓶ ꓟ ꓟꓽ ꓡꓳꓼ ꓕꓯ ꓙꓰ ꓖꓶ ꓡꓳ꓿ ꓮ ꓙꓰ ꓖꓶ ꓡꓰ ꓕꓽ ꓟꓸ ꓡꓰ ꓠ ꓑꓳ ꓘꓴꓽ ꓘꓶꓸ ꓟꓽ ꓓꓵꓽ ꓡꓳ꓿ ꓬꓲ ꓠ ꓶꓻ ꓡꓰꓳ ꓐꓱ ꓫꓵꓽ ꓥ꓿ ꓖꓳ ꓟ ꓠꓬ ꓦ ꓗꓪ ꓬꓲ ꓠ ꓶꓻ ꓡꓰ ꓕꓯ ꓟꓸ ꓟ ꓠꓲꓼ ꓡꓰꓳ ꓥ꓿ ꓠꓽ ꓠꓬꓲ ꓟꓸ ꓔꓬ ꓟꓲ ꓠꓸ ꓑꓳ ꓟꓽ ꓓꓵꓽ ꓡꓰꓳ꓿ ꓖꓳ ꓡꓱ ꓠꓬꓲ ꓪꓴ-ꓢ ꓡꓰ ꓚꓵꓹ ꓙꓳˍ ꓟ ꓠꓬ ꓞꓳ ꓤ ꓥ ꓔ ꓑꓳꓸ ꓔꓯ ꓥꓳ꓿ ꓚꓵꓹ ꓟꓶ ꓡꓰˍ ꓟ ꓠꓬ ꓶꓼ ꓓꓳ ꓔꓯ ꓘꓳ ꓣꓴ ꓢꓴ ꓥ ꓥ꓿ ꓘꓳ ꓣꓴ ꓗꓷ ꓢꓴ ꓠꓬ ꓫꓬꓹ ꓦꓵ ꓟꓶ ꓡꓰꓳ꓿ ꓫꓬꓹ ꓦꓵ ꓟꓶ ꓡꓰ ꓟ ꓡ ꓞꓳ ꓔꓯ ꓠꓬ ꓟꓸ ꓖꓶ꓾ ꓒꓵꓽ ꓛꓳ ꓗꓴꓸ ꓠꓹ ꓟ ꓟꓸ ꓖꓶ ꓕꓱ ꓡꓱ ꓐꓯ ꓫꓵꓽ ꓥ ꓥ꓿ ꓖꓳ ꓡꓱ ꓠꓬꓲ ꓦ ꓡꓱ ꓗꓷ ꓗꓸ ꓠꓯꓸ ꓠꓬ ꓮꓸ ꓫꓵ ꓬꓰˍ ꓟꓲ ꓓꓻ ꓥꓳ ꓐꓯ ꓕꓯ ꓟꓸ ꓟꓲꓽ ꓟꓽ ꓥ ꓐꓯ ꓫꓵꓽ ꓖꓳ ꓟ ꓠꓬ ꓪꓴ-ꓢ ꓕꓳ ꓶ ꓗꓪ ꓕꓱ ꓡꓱ ꓟꓽ ꓐꓯ ꓔ ꓫꓵꓽ꓿ ꓕꓵꓼ ꓪ ꓒꓵꓽ ꓛꓳ ꓐꓯ ꓔ ꓫꓵꓽ꓿ ꓒꓵꓽ ꓛꓳ ꓗꓴꓸ ꓠꓹ ꓟ ꓟꓸ ꓖꓶˍ ꓟ ꓕꓱ ꓟ ꓢꓲ ꓪꓴ-ꓢ ꓕꓵꓼ ꓪ ꓥ ꓫꓵꓽ꓿ ꓮ ꓕꓯ ꓒꓵꓽ ꓛꓳ ꓟꓽ ꓗꓴꓸ ꓟ ꓦ ꓡꓱ ꓢꓴ ꓠꓬ ꓪꓴ-ꓢ ꓬꓲ ꓑ ꓫꓬꓼ ꓚꓲ ꓥꓳ ꓐꓰ ꓣꓳ ꓐꓯ ꓟꓽ ꓐ ꓡ꓿ ꓪꓴ-ꓢ ꓬꓲ ꓑ ꓫꓬꓼ ꓚꓲ ꓥꓳ ꓐꓯ ꓠꓬ ꓙꓲ-ꓢꓴ ꓕꓵꓼ ꓪ ꓒꓵꓽ ꓛꓳ ꓠꓹ ꓗꓹ꓿ ꓙꓲ-ꓢꓴ ꓡꓰ ꓬꓳ-ꓦ ꓕꓳ ꓶ ꓗꓪ ꓐꓯˍ ꓟ ꓠꓬ ꓙꓲ-ꓢꓴ ꓕꓵꓼ ꓪ ꓔꓯ ꓒꓵꓽ ꓛꓳ ꓢꓴ ꓠꓬ ꓙꓲ-ꓢꓴ ꓔꓯ ꓠꓲꓹ ꓠꓵ ꓢꓴ ꓥ ꓕꓱ ꓡꓱ ꓐꓯˍ ꓫꓵꓽ꓿ ꓮ ꓕꓯ ꓣꓳ ꓠꓬ ꓪꓴ-ꓢ ꓔꓯ ꓠꓲꓹ ꓠꓵ ꓬꓰ-ꓢꓴ ꓔꓯ ꓠꓲꓹ ꓠꓵ ꓐꓯ ꓬꓰ-ꓢꓴ ꓕꓵꓼ ꓪ ꓟꓽ ꓒꓵꓽ ꓛꓳ ꓔꓬ ꓐꓷˍ ꓠꓬ ꓘꓶꓽ ꓖꓳꓽ ꓡꓰ ꓥ ꓥ꓿ ꓠ ꓠꓬꓲ ꓓꓴ ꓙꓳ꓿ ꓮꓽ ꓙꓵ ꓢꓴ ꓘꓴ ꓣꓴˍ ꓟ ꓟꓽ ꓥ ꓥ꓿ ꓝꓲ ꓓꓴ ꓕꓳ ꓶ 7 ꓕꓱ 51 ꓗꓪ ꓐꓯ ꓕꓯ ꓶꓼ ꓓꓳ ꓗꓪ ꓐꓰ ꓪꓴ-ꓢ ꓡꓰ ꓚꓵꓹ ꓣꓴˍ ꓥ ꓟꓲ ꓠꓲꓹ ꓟ ꓩꓴ ꓢꓲ ꓗꓶꓸ ꓝꓲꓸ ꓗꓳꓹ ꓢꓴ ꓢꓲꓽ ꓫꓬ ꓟ ꓦ ꓔꓯ ꓔꓳꓹ ꓢꓴ ꓶꓼ ꓓꓳ ꓔꓯ ꓟꓽ ꓘꓳ ꓣꓴ ꓙꓳ ꓥ꓿ ꓠꓲꓹ ꓟ ꓩꓴ ꓢꓲ ꓗꓶꓸ ꓝꓲꓸ ꓗꓳꓹ ꓢꓴ ꓕꓱ ꓡꓱ ꓐꓯ ꓔ ꓥ꓿ ꓬꓲ ꓜꓲꓽ ꓬꓲ ꓟꓴ ꓗꓹ ꓟ ꓡ ꓞꓳ ꓢꓲꓽ ꓫꓬ ꓟ ꓦ ꓔꓯ ꓟꓽ ꓘꓳ ꓣꓴ꓾ ꓶꓼ ꓓꓳ ꓔꓯ ꓟꓽ ꓘꓳ ꓣꓴ ꓕꓱ ꓡꓱ ꓫꓵꓽ ꓡ ꓞꓳ ꓙꓳˍ ꓥ ꓥ꓿ ꓖꓳ ꓡꓱ ꓠꓬꓲ ꓝꓲ ꓓꓴ 13 ꓕꓱ 48 ꓕꓲ ꓞꓲꓼ ꓕꓲ ꓑ ꓢꓯꓼ ꓟꓬ ꓟꓶ ꓠꓹ ꓟ ꓝꓰꓹ ꓔ ꓢꓴ ꓶꓼ ꓓꓳ ꓫꓱꓹ ꓓꓳ ꓔꓯ ꓘꓳ ꓣꓴˍ ꓓꓴ ꓥ ꓕꓱ ꓡꓱ ꓐꓯ ꓔ ꓥ ꓓꓴ ꓪ꓿ ꓙꓲˍ ꓡꓳ ꓐꓯ ꓕꓯ ꓮꓸ ꓫꓵ ꓔꓯ ꓙꓲˍ ꓥ꓿ ꓶꓼ ꓓꓳ ꓕꓱ ꓟ ꓔꓯ ꓙꓲˍ ꓫꓵꓽ꓿ ꓖꓳ ꓕꓲ ꓜꓴꓻ ꓟ ꓠꓬ ꓪꓴ-ꓢ ꓡꓰ ꓝꓰꓹ ꓔ ꓟ ꓡ ꓞꓳ ꓕꓱ ꓡꓱ ꓐꓯ ꓫꓵꓽ꓿ ꓠꓲꓸ ꓐꓯꓼ ꓢꓴ ꓠꓬ ꓔꓳꓹ ꓢꓴ ꓟꓽ ꓑ ꓙꓽ ꓠꓬꓲ ꓔꓳꓹ ꓔꓬ ꓫꓵꓽ ꓥ꓾ ꓑ ꓙꓽ ꓟꓲ ꓔꓳꓹ ꓔꓬ ꓫꓵꓽ꓾ ꓠꓲꓹ ꓟ ꓩꓴ ꓔꓬ ꓫꓵꓽ꓾ ꓗꓶꓸ ꓝꓲꓸ ꓗꓳꓹ ꓔꓬ ꓫꓵꓽ꓾ ꓪꓴ-ꓢ ꓦ ꓔꓯˍ ꓟꓲ ꓔꓳꓹ꓾ ꓶꓼ ꓓꓳ ꓔꓯˍ ꓟꓲ ꓔꓳꓹ ꓕꓱ ꓡꓱ ꓬꓰ ꓔꓬ ꓥ꓿ ꓖꓳ ꓡꓱ ꓟꓲ ꓙꓲ-ꓢꓴ ꓠꓬ ꓪꓴ-ꓢ ꓡꓰ ꓚꓵꓹ ꓣꓴ ꓔ ꓟ ꓡ ꓞꓳ ꓥ ꓕꓱ ꓡꓱ ꓐꓯ ꓫꓵꓽ ꓥ꓿ ꓝꓲ ꓓꓴ 5 ꓕꓱ 31 ꓢꓲꓽ ꓫꓬ ꓕꓳ ꓗꓪ ꓝꓮꓲ ꓕꓲ ꓫꓵꓽ ꓐꓯ ꓔ ꓟ ꓠꓬ ꓥ꓿ ꓙꓲ ꓠꓲꓹ ꓐꓰ ꓓꓵꓽ ꓙ ꓒꓳꓹ ꓬꓲꓼ ꓡ ꓟ ꓠꓬ ꓪꓴ-ꓢ ꓖꓶˍ ꓟ ꓡꓯꓼ ꓫꓴ ꓥ ꓡꓳ ꓥ꓿ ꓙꓲ ꓠꓲꓹ ꓙꓳˍ ꓟ ꓓꓵꓽ ꓙ ꓒꓳꓹ ꓬꓲꓼ ꓡ ꓟ ꓕꓱ ꓟ ꓪꓴ-ꓢ ꓡꓰ ꓫꓴ ꓥ꓿ ꓝꓲ ꓓꓴ 5 ꓕꓱ 31 11 ꓕꓱ 18 ꓗꓪ ꓕꓱ ꓡꓱ ꓐꓯ ꓔ ꓥ꓿ ꓕꓲ ꓐꓱ ꓔꓯ ꓡꓰ ꓖꓶ ꓔ ꓥ꓿ ꓟꓽ ꓥ꓾ ꓮꓽ ꓙꓵ ꓢꓴ ꓔꓯ ꓖꓶ ꓔ ꓥ꓿ ꓓꓵꓽ ꓙ ꓒꓳꓹ ꓬꓲꓼ ꓡ ꓠꓹ ꓟ ꓬꓲ ꓙꓲ ꓮꓽ ꓙꓵ ꓢꓴ ꓔꓯ ꓖꓶ ꓔ꓿ ꓣꓱꓽ ꓛꓰ ꓡꓯꓼ ꓫꓴˍ ꓟꓲ ꓮꓽ ꓙꓵ ꓢꓴ ꓔꓯ ꓖꓶ ꓔ꓿ ꓮ ꓡꓲ ꓟꓲ ꓮꓽ ꓙꓵ ꓢꓴ ꓟꓽ ꓘꓳ ꓣꓴ ꓥ꓿ ꓘꓳ ꓣꓴ ꓢꓴˍ ꓡꓰ ꓪꓴ-ꓢ ꓡꓰ ꓚꓲꓸ ꓣꓴ ꓐ ꓡ ꓥ ꓥ꓿ ꓟꓽ ꓘꓳ ꓣꓴ ꓢꓴ ꓔꓯ ꓚꓲꓸ ꓣꓴ ꓟꓽ ꓐ ꓡ꓿ ꓝꓲ ꓓꓴ 13 ꓕꓱ 46 ꓐꓰ 47 ꓗꓪ ꓔꓱꓹ ꓠꓬ ꓕꓯ ꓶꓼ ꓓꓳ ꓕꓱ ꓟ ꓔꓯ ꓠꓬ ꓘꓳ ꓣꓴˍ ꓟꓲ ꓬꓰ ꓐ ꓡ꓾ ꓘꓳ ꓣꓴ ꓐ ꓡ꓾ ꓟꓽ ꓘꓳ ꓣꓴˍ ꓟꓲ ꓬꓰ ꓐ ꓡ꓿ ꓟꓽ ꓓ ꓟꓽ ꓢ ꓟꓽ ꓥ ꓐꓱ ꓫꓵꓽ ꓥ꓿ ꓟꓽ ꓓ ꓟꓽ ꓢ ꓠꓴ ꓙꓲ ꓠꓹ ꓟ ꓩꓴꓽ ꓡꓳ ꓫꓵꓽ ꓟꓽ ꓥ ꓥ꓿ ꓚꓲ ꓛꓬ ꓢꓲ ꓣꓴ ꓠ ꓗꓹ ꓫꓵꓽ ꓥ ꓥ꓿ ꓝꓮꓲ ꓠꓬ ꓛꓲ ꓡꓰ ꓐꓬ ꓡꓰ ꓟ ꓥ꓿ ꓔꓯ ꓟꓳꓼ ꓢꓲꓽ ꓫꓬ ꓕꓳ ꓶ ꓗꓪ ꓐꓯ ꓟꓽ ꓐꓯ꓿ ꓛꓲ ꓡꓰ ꓐꓬ ꓡꓰ ꓟ ꓥ꓿ ꓢꓲꓽ ꓫꓬ ꓕꓳ ꓶ ꓗꓪ ꓐꓯ ꓔ ꓥ ꓥ꓿ ꓚꓲ ꓛꓬ ꓝꓴꓲ ꓑꓶꓸ ꓓꓴ ꓛꓲ ꓡꓰ ꓐꓬ ꓡꓰꓳ ꓕꓱ ꓡꓱ ꓐꓯ ꓥ꓿ 2 ꓕꓲ-ꓟꓳ-ꓕꓲ-ꓪꓴ 3 ꓕꓱ 13 ꓝꓲ ꓗꓪ ꓥ꓿ 2 ꓕꓲ-ꓟꓳ-ꓕꓲ-ꓪꓴ 3 ꓕꓱ 13 ꓝꓲ ꓗꓪ ꓚꓲ ꓛꓬ ꓝꓴꓲ ꓑꓶꓸ ꓓꓴ ꓛꓲ ꓡꓰ ꓐꓬ ꓡꓰꓳ꓿ ꓮ ꓠꓯ ꓛꓲ ꓡꓰ ꓐꓬ ꓡꓰ ꓟ ꓗꓪ ꓐꓰ ꓩꓴ ꓗꓷ ꓟꓶ ꓠꓹ ꓟ ꓶꓼ ꓓꓳ ꓔꓯ ꓙꓰ ꓟ ꓟꓲ ꓚꓲ ꓛꓬ ꓗꓪ ꓐꓰ ꓥ ꓥ꓿ ꓚꓲ ꓛꓬ ꓙꓲ ꓠ ꓗꓹ꓿ ꓮ ꓕꓯ ꓚꓲ ꓛꓬ ꓟꓽ ꓙꓲ ꓐꓷ ꓠꓬ ꓚꓲ ꓛꓬ ꓝꓴꓲ ꓙꓳ꓿ ꓝꓴꓲ ꓕꓱ ꓟ ꓡꓰ ꓐꓬ ꓡꓰ ꓝꓲ ꓥ ꓡꓳ ꓥ꓿ ꓮ ꓕꓯ ꓛꓲ ꓡꓰ ꓐꓬ ꓡꓰ ꓟ ꓕꓱ ꓟ ꓔꓯ ꓟꓳꓸ ꓢꓲꓽ ꓫꓬ ꓕꓳ ꓶ ꓗꓪ ꓠꓬ ꓠꓽ ꓓꓴ ꓔꓯ ꓔꓯꓺ ꓔ ꓥ ꓥ꓿ ꓠꓽ ꓓꓴ ꓬꓲ ꓫꓵꓹ ꓙꓵꓽ ꓔꓯ ꓔꓯꓺ ꓢꓲ ꓠꓬꓲ ꓐꓯ ꓔ ꓥ ꓥ꓿ ꓛꓲ ꓡꓰ ꓐꓬ ꓡꓰ ꓟ ꓝꓴꓲ ꓡꓰ ꓛꓲ ꓡꓰ ꓝꓲ ꓟ ꓔꓯ ꓟꓳꓸ꓾ ꓛꓲ ꓡꓰ ꓐꓬ ꓡꓰ ꓝꓲ ꓟ ꓔꓯ ꓟꓳꓸ꓿ ꓬꓲ-ꓢ-ꓬ 1 ꓕꓱ 5 ꓝꓲ 6 ꓝꓲ ꓗꓪ ꓥ꓿ ꓕꓲ ꓗꓳꓹ ꓓꓵꓽ ꓡꓱꓸꓼ ꓠꓽ ꓓꓴ ꓡꓰꓳ ꓕꓱ ꓡꓱ ꓐꓯˍ ꓥ꓿ ꓕꓲ ꓗꓳꓹ ꓓꓵꓽ ꓡꓱꓸꓼ ꓠꓽ ꓓꓴ ꓡꓰꓳ꓿ ꓟꓽ ꓠ ꓡꓰ ꓟ ꓕꓲ ꓖꓼ ꓟꓲ ꓟꓽ ꓙꓳ ꓙꓳ ꓥ꓿ ꓕꓲ ꓗꓳꓹ ꓕꓲ ꓓꓵꓽ ꓬꓲ ꓠꓽ ꓓꓴ ꓡꓰ ꓖꓴ ꓢꓲꓽ ꓛꓲ ꓡꓱꓸꓼ ꓡꓰ ꓖꓴ ꓓꓴ ꓥ꓿ ꓬꓲ-ꓢ-ꓬ 1 ꓕꓱ 5 ꓝꓲ 6 ꓝꓲ ꓗꓪ ꓟꓴ ꓖꓶ ꓓꓴ 3 ꓕꓱ 17 ꓗꓪ ꓠꓬ ꓟꓬ ꓢꓶꓽ ꓠ ꓡꓰꓳ ꓓꓴ꓿ ꓟꓬ ꓢꓶꓽ ꓟꓲ ꓠ ꓠ ꓡꓰꓳ ꓓꓴ ꓥ꓿ ꓝꓮꓲ ꓣꓳ-ꓟ 3 ꓕꓱ 13 ꓗꓪ ꓐꓰ 14 ꓗꓪ ꓐꓯˍ ꓟ ꓠꓬ ꓟꓷꓽ ꓠꓷꓹ ꓡ ꓛꓱ꓾ ꓟꓷꓽ ꓠꓷꓹ ꓗꓴꓸ ꓙꓲ꓾ ꓟꓷꓽ ꓠꓷꓹ ꓗꓴꓸ ꓙꓲ ꓐꓯ ꓕꓯ ꓢꓲ ꓥ꓾ ꓕꓱ ꓟꓷꓽ ꓠꓷꓹ ꓕꓱ ꓟ ꓥ ꓠ ꓡꓰꓳ ꓓꓴ꓿ ꓮ ꓡꓲ ꓠꓬ ꓟꓷꓽ ꓠꓷꓹ ꓟꓲ ꓠ ꓡꓰꓳ꓾ ꓡ ꓛꓱ ꓟꓲ ꓠ ꓡꓰꓳ꓾ ꓟꓷꓽ ꓠꓷꓹ ꓗꓴꓸ ꓙꓲˍ ꓟꓲ ꓠꓻ ꓡꓰ ꓖꓳ ꓡꓱ ꓠꓬ ꓟꓽ ꓫꓬ ꓥꓳꓽ ꓫꓸ ꓕꓱ ꓔꓬ ꓥ ꓥ꓿ ꓪꓴ-ꓢ ꓔꓯ ꓙꓱꓽ ꓥꓳꓽ ꓟꓽ ꓙꓲ ꓥꓳꓽ ꓟꓷꓽ ꓠꓷꓹ ꓗꓪ ꓙꓲˍ ꓟ ꓟꓽ ꓕꓱ ꓓꓳ ꓡ ꓟ ꓬꓲ ꓠ ꓠꓻ ꓡꓱ ꓫꓵꓽ ꓥ ꓥ꓿ ꓣꓳ-ꓟ 3 ꓕꓱ 13 ꓗꓪ ꓐꓰ 14 ꓙꓽ ꓠꓲꓹ ꓢꓯꓼ ꓐꓽ ꓡꓰꓳ ꓙꓳ꓿ ꓮ ꓡ ꓙꓽ ꓠꓲꓹ ꓢꓯꓼ ꓐꓽ ꓡꓰꓳ ꓐꓯˍ ꓟ ꓠꓲꓹ ꓟ ꓠꓲꓹ ꓟ ꓢꓯꓼ ꓐꓽ ꓡꓰˍ ꓟ ꓔꓯ ꓐꓯˍ ꓥ ꓥ ꓕꓲ ꓕꓲ ꓔꓳ ꓗꓪ ꓠꓬ ꓣꓳ-ꓟ 1 ꓕꓱ 18 ꓗꓪ ꓐꓰ 21 ꓥ꓿ ꓙꓽ ꓠꓲꓹ ꓢꓯꓼ ꓐꓽ ꓡꓰꓳ꓾ ꓠꓲꓹ ꓟ ꓢꓯꓼ ꓐꓽ ꓡꓰꓳ꓿ ꓝꓮꓲ ꓠꓬ ꓠꓲꓹ ꓟ ꓘꓶꓻ ꓡꓶꓽ ꓡꓰꓳ ꓙꓳ꓿ ꓮ ꓢꓴ ꓠꓲꓹ ꓟ ꓕꓱ ꓕꓲ ꓟ ꓕꓱ ꓗꓪ ꓐꓯˍ ꓟ ꓠꓬ ꓟꓬꓽ ꓔꓯ ꓐꓯˍ ꓥ꓿ ꓗꓪ ꓒꓴ ꓥꓳꓽ ꓗꓪ ꓟꓬꓽ ꓕꓱ ꓕꓲ ꓟ ꓟ ꓠꓬ ꓦꓻ ꓔꓯ ꓐꓯˍ ꓥ꓿ ꓕꓱ ꓗꓪ ꓐꓯˍ ꓟ ꓠꓬ ꓬꓲ-ꓡꓲ-ꓟꓲ 17 ꓕꓱ 9 ꓝꓲꓸ ꓥ꓿ ꓬꓲ-ꓩꓴ-ꓢꓳ 4 ꓕꓱ 18 ꓝꓲꓸ ꓔꓯ ꓟ ꓗꓪ ꓠꓲꓹ ꓟ ꓘꓶꓻ ꓡꓶꓽ ꓡꓰꓳ ꓕꓱ ꓡꓱ ꓐꓯ ꓔ꓿ ꓠꓲꓹ ꓟ ꓘꓶꓻ ꓡꓶꓽ ꓡꓰ ꓔꓯ ꓓꓵꓽ ꓙꓽ ꓟꓽ ꓗꓴꓸ ꓥ꓾ ꓓꓵꓽ ꓙꓽ ꓞꓷꓹ ꓟꓽ ꓗꓴꓸ꓾ ꓢꓲ ꓣꓴ ꓟꓽ ꓗꓴꓸ꓾ ꓙꓲˍ ꓟ ꓶꓼ ꓓꓳ ꓑ ꓙꓽ ꓖꓶ꓾ ꓙꓲˍ ꓟ ꓟꓸ ꓟꓲ ꓑ ꓙꓽ ꓖꓶ꓾ ꓛꓳ ꓟꓽ ꓗꓴꓸ꓿ ꓮꓸ ꓫꓵ ꓑꓳꓸ ꓓꓴ ꓠꓲꓹ ꓟ ꓕꓲ ꓒꓳꓹ ꓗꓪ ꓘꓶꓻ ꓡꓶꓽ ꓔꓬ ꓥ ꓥ꓾ ꓓꓵꓽ ꓙꓽ ꓚꓱꓹ ꓗꓪ ꓘꓶꓻ ꓡꓶꓽ ꓡꓰꓳ ꓐꓯ ꓫꓵꓽ ꓥ꓿ ꓢꓯꓼ ꓐꓽ ꓡꓰꓳ ꓙꓳ꓿ ꓝꓮꓲ ꓕꓲ ꓘꓶꓽ ꓐꓯˍ ꓟ ꓠꓬ ꓬꓲ-ꓩꓴ-ꓢꓳ 4 ꓕꓱ 18 ꓝꓲꓸ ꓠꓲꓹ ꓟ ꓢꓯꓼ ꓐꓽ ꓡꓰꓳ꓿ ꓢꓯꓼ ꓐꓽ ꓡꓰꓳ ꓐꓯˍ ꓟ ꓥ꓾ ꓡ ꓞꓳ ꓢꓯꓼ ꓐꓽ ꓡꓰꓳ꓿ ꓮ ꓢꓳ ꓕꓱ ꓟ ꓠꓬ ꓠꓲꓹ ꓟ ꓘꓶꓻ ꓡꓶꓽ ꓡꓰꓳ꓿ ꓮ ꓟ ꓠꓬ ꓡ ꓞꓳ ꓢꓯꓼ ꓐꓽ ꓡꓰꓳ꓿ ꓣꓳ-ꓟ 5 ꓕꓱ 6 ꓝꓲꓸ ꓥ꓿ ꓦ ꓫꓵꓽ ꓞꓳ ꓦ ꓫꓵꓽ ꓥ꓿ ꓢꓯꓼ ꓐꓽ ꓡꓰ ꓗꓸ ꓠꓯꓸ ꓠꓬ ꓬꓲ ꓦ ꓟ ꓫꓵꓽ ꓣꓳ ꓥ꓿ ꓝꓴꓲ ꓠꓯꓸꓼ ꓗꓪ ꓫꓵꓽ꓿ ꓬꓲ-ꓩꓴ-ꓢꓳ 2 ꓕꓱ 1 ꓝꓲꓸ ꓐꓰ 5 ꓝꓲꓸ ꓥ꓿ ꓦ ꓗꓪ ꓫꓵꓽ ꓥ꓿ ꓗꓳ-ꓡꓳ-ꓫꓲ 2 ꓕꓱ 13 ꓗꓪ ꓟꓲ ꓐꓯ ꓔ ꓥꓳ ꓥ꓿ ꓖꓳ ꓡꓱ ꓠꓬ ꓝꓴꓲ ꓠꓯꓸꓼ ꓗꓪ ꓫꓵꓻ ꓢꓴ ꓕꓲ ꓣꓳ ꓥ꓾ ꓢꓯꓼ ꓐꓽ ꓢꓲ ꓠꓬꓲ ꓫꓵꓻ ꓢꓴ ꓕꓲ ꓣꓳ ꓬꓲ ꓦ ꓫꓵꓻ ꓫꓵꓽ ꓥ꓾ ꓬꓲ ꓦ ꓢꓯꓼ ꓐꓽ ꓡꓰ ꓫꓵꓽ꓿ ꓕꓱ ꓡꓱ ꓫꓵꓽ ꓡ ꓞꓳ ꓕꓲ ꓣꓳ ꓔꓯ ꓠꓬ ꓮꓽ ꓟ ꓡꓰ ꓙꓲꓽ ꓔ꓾ ꓢ-ꓓꓯ ꓡꓰ ꓙꓲꓽ ꓔ ꓥ ꓥ꓿ ꓕꓱ ꓟꓬ ꓫꓵꓽ ꓠꓻ ꓡꓰ ꓟ ꓡ ꓞꓳ ꓔꓯ ꓠꓬ ꓢ-ꓓꓯ ꓡꓰ ꓙꓲꓽ ꓔ ꓥ ꓐꓯ ꓫꓵꓽ ꓥ꓿ ꓢ-ꓓꓯ ꓡꓰ ꓙꓲꓽ ꓐ ꓡ ꓟ ꓠꓬ ꓝꓴꓲ ꓑꓶꓸ ꓓꓴ ꓥ ꓥ꓿ ꓝꓴꓲ ꓑꓶꓸ ꓓꓴ ꓢ-ꓓꓯ ꓡꓰ ꓙꓵꓽ ꓔ ꓡꓳ ꓕꓱ ꓡꓱ ꓐꓯ ꓫꓵꓽ ꓥ꓿ ꓡ ꓞꓳ ꓔꓯ ꓢ-ꓓꓯ ꓡꓰ ꓙꓵꓽ ꓔ ꓟ ꓠꓬ ꓝꓴꓲ ꓕꓱ ꓟ ꓑꓶꓸ ꓓꓴ ꓥ꓿ 2 ꓕꓲ-ꓟꓳ-ꓕꓲ-ꓪꓴ 2 ꓕꓱ 26 ꓥ꓿ ꓮ ꓕꓯ ꓢ-ꓓꓯ ꓡꓰ ꓙꓵꓽ ꓔ꓾ ꓝꓴꓲ ꓑꓶꓸ ꓓꓴ ꓙꓵꓽ ꓔ꓿ ꓮ ꓟꓶ ꓠꓬ ꓦ ꓡꓱ ꓡ ꓕꓯ ꓐꓱ ꓫꓵꓽ ꓥ꓿ ꓟꓶ ꓕꓱ ꓟ ꓠꓬ ꓟꓽ ꓦ ꓡꓱ ꓡ ꓕꓯ ꓐꓱ ꓫꓵꓽ ꓥ꓿ ꓫꓵꓻ ꓞꓹ ꓟ ꓡ ꓞꓳ꓾ ꓝꓴꓲ ꓗꓪ ꓫꓵꓻ ꓞꓹ ꓟ ꓡ ꓞꓳ ꓔꓯ ꓢ-ꓓꓯ ꓡꓰ ꓙꓵꓽ ꓔ꓿ ꓖꓳ ꓡꓱ ꓟꓲ ꓦ ꓡꓱ ꓡ ꓐꓷˍ ꓠꓬ ꓦ ꓡꓱ ꓡ ꓢꓴ ꓕꓲ ꓣꓳ꓾ ꓢꓯꓸ ꓔꓬ ꓢꓴ ꓕꓲ ꓣꓳ꓾ ꓢꓯꓸ ꓔꓬ ꓢꓴ ꓕꓲ ꓣꓳ ꓐꓯˍ ꓕꓯ ꓦ ꓗꓪ ꓢꓯꓸ ꓡ ꓢꓴ ꓥ꓾ ꓦ ꓡꓱ ꓡ ꓢꓴ ꓕꓲ ꓣꓳ꓿ ꓢꓯꓸ ꓔꓬ ꓟ ꓡ ꓞꓳ ꓕꓲ ꓣꓳ ꓔꓯ ꓙꓵꓽ ꓔ ꓟ ꓠꓬ ꓫꓵꓽ ꓡꓰ ꓙꓵꓽ ꓔ꓿ ꓢꓯꓸ ꓔꓬ ꓢꓴ ꓕꓲ ꓣꓳ꓾ ꓕꓲ ꓣꓳ ꓡ ꓞꓳ ꓡꓵ ꓥ ꓐꓷˍ ꓠꓬ ꓡ ꓞꓳ ꓡꓵ ꓗꓪ ꓢꓯꓸ ꓔꓬ ꓠꓬ ꓐꓱ ꓫꓵꓽ ꓥ꓿ ꓢꓯꓸ ꓔꓬ ꓫꓵꓽ ꓕꓲ ꓣꓳ ꓬꓰ-ꓢꓴ ꓠꓯꓸꓼ ꓗꓪ ꓢꓯꓸ ꓔꓬ ꓟ ꓟꓽ ꓥ꓿ ꓡ ꓞꓳ ꓡꓵ ꓗꓪ ꓢꓯꓸ ꓔꓬ꓾ ꓡ ꓞꓳ ꓫꓵꓼ ꓗꓪ ꓢꓯꓸ ꓔꓬ ꓟ ꓟꓽ ꓥ꓿ ꓡ ꓞꓳ ꓡꓵ ꓗꓪ ꓢꓯꓸ ꓔꓬ ꓠꓬ ꓮꓸ ꓫꓵ ꓡꓰ ꓙꓲꓽ ꓡ꓾ ꓝꓴꓲ ꓡꓰ ꓙꓲꓽ ꓡ ꓥ ꓥ꓿ ꓖꓳ ꓡꓱ ꓠꓬꓲ ꓦ ꓡꓱ ꓢꓴ ꓝꓴꓲ ꓟꓽ ꓙꓳ ꓕꓽ ꓐꓯ ꓥ꓿ ꓖꓳ ꓓꓱ ꓔꓲꓹ ꓗꓷ ꓗꓸ ꓠꓯ ꓮꓸ ꓫꓵ ꓬꓰˍ ꓟꓲ ꓓ ꓥꓳ ꓕꓱ ꓡꓱ ꓐꓯ ꓠꓬ ꓟꓸ ꓟꓲꓽ ꓟꓽ ꓥ꓿ ꓢꓯꓸ ꓔꓬ ꓢꓴ ꓕꓲ ꓣꓳ ꓡ ꓞꓳ ꓡꓵ ꓚꓱꓹ ꓗꓪ ꓢꓯꓸ ꓔꓬ ꓠꓬ ꓦ ꓡꓱ ꓢꓴ ꓕꓲ ꓣꓳ ꓐꓯ ꓛꓲ ꓥ꓿ ꓦ ꓡꓱ ꓗꓷ ꓫꓵꓽ ꓕꓲ ꓣꓳ꓾ ꓫꓬꓹ ꓦꓵ ꓗꓷ ꓫꓵꓽ ꓕꓲ ꓣꓳ ꓡ ꓞꓳ ꓡꓵ ꓚꓱꓹ ꓗꓪ ꓢꓯꓸ ꓔꓬ ꓠꓬ ꓟꓽ ꓦ ꓡꓱ ꓢꓴ ꓕꓲ ꓡꓬꓼ ꓢꓯꓸ ꓔꓬ ꓠꓬ ꓝꓴꓲ ꓡꓰ ꓙꓲꓽ ꓡ ꓥ ꓠꓴ꓿ ꓖꓳ ꓕꓲ ꓣꓳ ꓔꓯ ꓝꓴꓲ ꓡꓰ ꓙꓲꓽ ꓡ꓿ ꓬꓲ-ꓩꓴ-ꓢꓳ 4 ꓕꓱ 22꓾ ꓗꓳ-ꓡꓳ-ꓫꓵ 3 ꓕꓱ 9 ꓝꓲ꓾ ꓣꓳ-ꓟ 6 ꓕꓱ 6 ꓝꓲ ꓥ꓿ ꓖꓳ ꓡꓱ ꓥ ꓐꓷˍ ꓠꓬ ꓕꓱ ꓡꓱ ꓗꓹ ꓫꓵ ꓡ ꓞꓳ ꓕꓲ ꓣꓳ ꓥ ꓐꓷˍ ꓠꓬ ꓣꓳ ꓠꓯꓸꓼ ꓗꓪ ꓣꓳ ꓔꓯ ꓡ ꓞꓳ ꓡꓱ ꓫꓱ ꓠꓯꓸꓼ ꓗꓪ꓾ ꓣꓳ ꓡ ꓞꓳ ꓡꓱ ꓫꓱ ꓠꓯꓸꓼ ꓗꓪ ꓔꓬ ꓢꓲ ꓝꓴꓲ ꓡꓰ ꓙꓲꓽ ꓡ ꓠꓬ ꓦ ꓡꓱ ꓢꓴ ꓕꓲ ꓣꓳ ꓔꓯ ꓐꓯ ꓫꓵꓽ ꓥ꓿ ꓦ ꓡꓱ ꓢꓴ ꓕꓲ ꓣꓳ ꓡ ꓞꓳ ꓡꓱ ꓫꓱ ꓕꓱ ꓟ ꓠꓯꓸꓼ ꓗꓪ ꓔꓬ ꓢꓲ ꓢꓯꓸ ꓔꓬ ꓢꓲ ꓝꓴꓲ ꓡꓰ ꓙꓲꓽ ꓡ ꓠꓬ ꓮꓸ ꓫꓵ ꓢꓯꓸ ꓔꓴ ꓡ꓿ ꓣꓳ ꓠꓯꓸꓼ ꓗꓪ ꓡꓰ ꓫꓵꓽ ꓫꓱ ꓢꓯꓸ ꓡ꓿ ꓝꓴꓲ ꓬꓰ ꓠꓲꓹ ꓫꓵˍ ꓟ ꓫꓱ ꓢꓯꓸ ꓡ ꓡꓳ꓿ ꓝꓴꓲ ꓔꓯ ꓝꓴꓲ ꓟꓽ ꓓꓵꓽ ꓙꓽ ꓡꓰꓳ ꓥ꓿ ꓖꓳ ꓕꓯ ꓠꓬ ꓕꓱ ꓟ ꓠꓬ ꓥꓪ ꓕꓱ ꓬꓰ ꓠꓬ ꓟꓽ ꓜꓳꓽ ꓡꓳ ꓛꓬꓻ ꓡꓰꓳ꓿ ꓥꓪ ꓕꓱ ꓡꓱ ꓬꓰ ꓠ ꓟꓽ ꓗꓹ ꓐꓯˍ ꓟ ꓠꓲꓹ ꓟ ꓟꓽ ꓙꓳ ꓡꓰꓳ꓿ ꓝꓴꓲ ꓬꓰ ꓠꓲꓹ ꓫꓵˍ ꓟ ꓠꓲꓹ ꓟ ꓓꓵꓽ ꓡ ꓫꓵꓽ꓿ ꓟ-ꓕꓲ 7 ꓕꓱ 17꓾ ꓡꓴꓽ-ꓗ 6 ꓕꓱ 45꓿ ꓖꓳ ꓡꓱ ꓠꓬꓲ ꓜ ꓟꓳ ꓠ ꓗꓽ ꓥ ꓥ꓾ ꓧꓪꓸ ꓛꓲ ꓜ ꓟꓳ ꓕꓱ ꓡꓱ ꓐꓯ ꓫꓵꓽ ꓥ ꓥ꓿ ꓠꓬꓲ ꓟꓳꓻ ꓓꓴ ꓗꓪ ꓫꓱꓼ ꓠꓯ ꓞꓲ ꓗꓪ ꓕꓽ ꓫꓱꓼ ꓐꓯˍ ꓟ ꓡ ꓞꓳ ꓡꓱ ꓔꓯ ꓡꓵꓸ ꓦ ꓗꓷ꓾ ꓬꓲ ꓫꓱꓹ ꓐꓰ ꓬꓰˍ ꓟ ꓔꓯ ꓡꓵꓸ ꓦ ꓗꓷ ꓕꓱ ꓡꓱ ꓐꓯˍ ꓟ ꓠꓬ ꓝꓴꓲ ꓡꓰ ꓣꓳ ꓔꓯ ꓟꓽ ꓙꓲ ꓡ ꓠꓹ ꓟ꓾ ꓮ ꓕꓯ ꓝꓴꓲ ꓬꓰˍ ꓟ ꓬꓲ ꓫꓱꓹ ꓔꓯ ꓟꓽ ꓢꓯꓸ ꓡ ꓝꓲ ꓠꓹ ꓟ ꓑꓶꓸ ꓓꓴ ꓥ ꓥ꓿ ꓖ-ꓡ-ꓕꓲ-ꓬ 2 ꓕꓱ 20 ꓗꓪ ꓥ꓿ ꓕꓱ ꓗꓪ ꓐꓯˍ ꓟ ꓠꓬ ꓮꓸ ꓫꓵ ꓔꓯ ꓕꓯꓽ ꓢꓰꓼ ꓗꓷ ꓐꓯˍ꓿ ꓮꓸ-ꓖꓳ ꓚꓲ ꓛꓬ ꓕꓱ ꓟ ꓔꓯ ꓕꓯꓽ ꓢꓰꓼ ꓗꓷ ꓙꓳ꓿ ꓚꓲ ꓛꓬ ꓐꓯˍ ꓕꓯ ꓥꓪ ꓐꓯˍ ꓟ ꓥ꓿ ꓥꓪ ꓠꓲꓹ ꓡꓶꓽ ꓛꓳˍ ꓟ ꓥ꓾ ꓥꓪ ꓠꓲꓹ ꓡꓶꓽ ꓛꓳˍ ꓟ꓾ ꓥꓪ ꓬꓰ ꓠꓲꓹ ꓫꓵˍ ꓟ ꓬꓰˍ ꓟ ꓕꓱ ꓟ ꓔꓯ ꓕꓯꓼ ꓔꓶꓸ ꓗꓷ ꓕꓱ ꓡꓱ ꓐꓯ ꓫꓵꓽ ꓥ ꓥ꓿ ꓥꓪ ꓐꓯˍ ꓟ ꓔꓯ ꓫꓵꓻ ꓝꓲ ꓢꓲ ꓙꓲ-ꓢꓴ ꓗꓪ ꓐꓰ ꓢꓯꓸ ꓔꓬ ꓕꓱ ꓡꓱ ꓐꓯˍ ꓥ ꓥ꓿ ꓙꓲ-ꓢꓴ ꓠꓲꓹ ꓡꓶꓽ ꓛꓳ꓾ ꓠꓴ ꓠꓲꓹ ꓡꓶꓽ ꓕꓽ ꓛꓳ ꓐꓯ ꓕꓲ ꓘꓶꓽ ꓟ ꓥꓳ ꓥ꓿ ꓮ ꓕꓯ ꓣꓳ ꓠꓯꓸꓼ ꓗꓪ ꓝꓴꓲ ꓬꓰˍ ꓟ ꓬꓲ ꓫꓱꓹ ꓔꓯ ꓢꓯꓸ ꓡ ꓝꓲˍ ꓟ ꓠꓬ ꓮꓸ ꓫꓵ ꓕꓲ ꓟꓽ ꓟ ꓥ꓿ ꓥꓪ ꓐꓯˍ ꓟ ꓕꓱ ꓕꓲ ꓟꓽ ꓟ ꓥ ꓥ꓿ ꓕꓱ ꓕꓲ ꓟꓽ ꓟ ꓟꓽ ꓫꓵꓻ ꓐꓷˍ ꓠꓬ꓾ ꓟꓽ ꓫꓵꓻ ꓟ ꓢꓯꓸ ꓗꓹ ꓐꓷˍ ꓠꓬ꓾ ꓕꓲ ꓧꓪꓸ ꓢꓯꓸ ꓡꓰ ꓡ ꓢꓲ ꓠꓬꓲ ꓝꓴꓲ ꓠꓯꓸꓼ ꓗꓪ ꓧꓳꓽ ꓓꓵꓽ ꓬꓰ ꓗꓴˍ ꓥ ꓥ꓿ ꓚꓲ ꓛꓬ ꓕꓲ ꓟ ꓔꓯ ꓫꓵꓻ ꓝꓲ꓾ ꓚꓲ ꓛꓬ ꓡꓰ ꓕꓽ ꓙꓵꓽ ꓝꓲ ꓐꓯ ꓫꓵꓽ ꓥ ꓥ꓿ ꓚꓲ ꓛꓬ ꓡꓰ ꓙꓲˍ ꓠꓬ ꓧꓪꓽ ꓠꓲꓹ ꓡꓶꓽ ꓡꓰ ꓣꓳ ꓔꓯ ꓙꓲꓽ ꓡ꓿ ꓧꓪꓽ ꓠꓲꓹ ꓡꓶꓽ ꓡꓰ ꓣꓳ ꓔꓯ ꓙꓲꓽ ꓡ ꓠꓬ ꓡꓽ ꓞꓳ ꓡꓱ ꓚꓱꓹ ꓗꓪ ꓫꓱꓽ꓾ ꓡꓽ ꓞꓳ ꓡꓱ ꓚꓱꓹ ꓫꓱꓽˍ ꓠꓬ ꓝꓴꓲ ꓬꓰ ꓠꓲꓹ ꓫꓵˍ ꓟ ꓠꓲꓹ ꓟ ꓓꓳ ꓡ꓿ ꓔꓯ ꓝꓴꓲ ꓠꓯꓸꓼ ꓗꓪ ꓓꓵꓽ ꓡꓰꓳ꓿ ꓠ ꓠꓬꓲ ꓓꓴ ꓙꓳˍ꓾ ꓣꓳ ꓬꓰ ꓟꓽ ꓐ ꓡ ꓟ ꓙꓳ ꓟꓽ ꓙꓳˍ꓿ ꓬꓰ-ꓢꓴ ꓔꓯ ꓣꓳ ꓬꓰˍ ꓟ ꓣꓳ ꓬꓰ ꓟꓽ ꓐ ꓡ ꓟ꓾ ꓣꓳ ꓬꓰ ꓟꓽ ꓐ ꓡ ꓟ ꓫꓵꓽ ꓥ꓿ ꓚꓬꓴ ꓙ ꓟꓽ ꓐ ꓡ ꓥ꓿ ꓮꓽ ꓟ ꓔꓯˍ ꓟꓲ ꓚꓬꓴ ꓙ ꓟꓽ ꓐ ꓡ꓿ ꓣꓳ ꓚꓲ ꓛꓬ ꓔꓯˍ ꓟꓲ ꓣꓳ ꓚꓬꓴ ꓙ ꓟꓽ ꓐ ꓡ꓿ ꓢꓴ ꓔꓯˍ ꓟꓲ ꓚꓬꓴ ꓙ ꓟꓽ ꓐ ꓡ꓿ ꓕꓱ ꓟ ꓠꓬ ꓡꓽ ꓞꓳ ꓠꓬ ꓟꓽ ꓐ ꓡ ꓐꓱ ꓫꓵꓽ ꓥ ꓥ꓿ ꓡꓳꓽ ꓕꓳ ꓕꓲ ꓟ ꓟ ꓪꓳꓼ ꓠ ꓗꓹ ꓕꓱ ꓡꓱ ꓡꓱꓼ ꓬꓰ ꓐ ꓡ ꓙꓳ ꓥ꓿ ꓞꓳ ꓐꓳ ꓒ ꓟꓴꓽ ꓗꓪ ꓗꓪ ꓓꓵꓽ꓾ ꓟꓴ-ꓢ ꓗꓴꓷꓼ ꓗꓪ ꓓꓵꓽ ꓬꓰ ꓟ ꓠꓬ ꓖꓳ ꓟ ꓠꓬ ꓟꓽ ꓞꓲ ꓫꓸ ꓔ ꓙꓳ ꓐꓯ ꓕꓯ ꓞꓳ ꓤ ꓠꓬꓲ ꓕꓱ ꓟ ꓠꓽ ꓐ ꓡ ꓟꓽ ꓓ ꓕꓱ ꓡꓱ ꓐꓯ ꓢꓴ ꓙꓳˍ ꓥ꓿ ꓞꓳ ꓤ ꓕꓲ ꓒꓳꓹ ꓗꓪ ꓚꓳ ꓟꓽ ꓐ ꓡ ꓐꓯˍ ꓟ ꓢꓯꓼ ꓟꓬ ꓝꓸ ꓟ ꓕꓱ ꓟ ꓔꓯ ꓐꓯ ꓫꓵꓽ ꓥ ꓥ꓿ ꓚꓲꓸˍ ꓟ ꓟꓲꓽ ꓡꓴꓽ ꓕꓳ ꓔꓯ ꓠ ꓗꓹ ꓗꓪ ꓕꓱ ꓡꓱ ꓙꓽ ꓙꓰˍ ꓟ ꓕꓯꓽ ꓢꓲ ꓫꓸ ꓥ ꓐꓱ ꓫꓵꓽ ꓥ꓿ ꓡꓴꓽ ꓕꓳ ꓔꓯ ꓕꓱ ꓡꓱ ꓙꓽ ꓙꓰ ꓝꓲˍ ꓟ ꓡꓯ ꓮꓽ ꓘꓶꓸ ꓫꓸ ꓬꓰ ꓟꓽ ꓠ ꓥ꓿ ꓡꓴꓽ ꓕꓳ ꓔꓯ ꓔꓽ ꓐꓯ ꓢꓲ ꓥ ꓦꓯꓸ ꓑꓶ ꓕꓲ ꓟ ꓡꓰ ꓡꓱꓼ ꓟꓽ ꓠ ꓗꓪ ꓮ ꓕꓯ ꓟꓽ ꓠ ꓫꓵꓽ ꓟꓽ ꓐ ꓡ ꓫꓵꓽ ꓡꓬꓸ ꓟꓲ ꓐ ꓡ ꓟꓽ ꓠ ꓫꓵꓽ ꓡ ꓞꓳ ꓠꓬꓲ ꓟꓽ ꓐ ꓡ ꓐꓱ ꓫꓵꓽ ꓕꓲ ꓟ ꓑꓶꓸ ꓓꓴ ꓖꓳ ꓡꓱ ꓠꓬ ꓮꓽ ꓟ ꓔꓯ ꓣꓱꓽ ꓬꓯꓼˍ ꓥ꓿ ꓬꓰ-ꓢꓴ ꓔꓯ ꓣꓱꓽ ꓬꓯꓼˍ ꓟ ꓕꓲ ꓟ ꓑꓶꓸ ꓓꓴ ꓥ꓿ ꓐ ꓡ ꓢꓴ ꓪꓴ-ꓢ ꓔꓯ ꓣꓱꓽ ꓬꓯꓼˍ ꓟ ꓕꓲ ꓟ ꓥ꓿ ꓙꓲˍ ꓟ ꓟꓲ ꓬꓰ ꓟꓽ ꓐ ꓡ ꓠꓬꓲ ꓥ꓿ ꓬꓰ-ꓢꓴ ꓔꓯ ꓣꓳ ꓟꓽ ꓥꓳ ꓡꓳꓸ ꓠꓬꓲ ꓬꓰ-ꓢꓴ ꓠꓯꓸꓼ ꓗꓪ ꓟꓽ ꓔꓬ ꓠꓬꓲ ꓙꓲˍ ꓟ ꓬꓰ ꓟꓽ ꓐ ꓡ꓿ ꓖꓳ ꓡꓱ ꓠꓬꓲ ꓣꓳ ꓟ 5 ꓕꓱ 6 ꓝꓲꓸ ꓗꓪ ꓐꓰ 11 ꓗꓪ ꓐꓯˍ ꓟ ꓠꓬꓲ ꓟꓽ ꓦ ꓡꓱ ꓢꓴˍ ꓟꓲ ꓙꓲˍ ꓟ ꓬꓰ ꓟꓽ ꓐ ꓡ ꓠꓬꓲ ꓦ ꓡꓱ ꓗꓷ ꓕꓯ ꓢꓲˍ ꓡꓰ ꓙꓲˍ ꓟ ꓬꓰ ꓐ ꓡ ꓥ ꓥ꓿ ꓗꓪ ꓠꓽ ꓥꓳ ꓥ꓿ ꓔꓲ ꓠꓽ ꓢꓲ ꓡꓯ ꓥ꓿